ꓟꓴꓽ ꓗꓪ ꓝꓲ ꓓꓴ ꓠꓬꓲ ꓘꓶꓽ ꓕꓲ ꓘꓶꓽ ꓗꓪ ꓥ ꓟꓴꓽ ꓗꓪ ꓝꓲ ꓓꓴ ꓠꓬ ꓚꓰꓼ ꓔ ꓟ ꓥ ꓥ꓿ ꓮ ꓕꓯ ꓕꓳ ꓶ ꓗꓪ ꓔꓱꓹ ꓠꓬꓲ ꓕꓯ ꓚꓰꓼ ꓔ ꓟ ꓥ ꓔ ꓑꓳꓸ ꓬꓲ ꓧꓳꓽ ꓧꓪꓽ ꓔꓯ ꓫꓱꓸ ꓖꓶ ꓣꓳ ꓥ꓿ ꓬꓲ ꓧꓳꓽ ꓧꓪꓽ ꓕꓵꓼ ꓪꓽ ꓗꓪ ꓚꓳ ꓚꓰꓼ ꓔ ꓫꓵꓽ ꓥ ꓥ꓿ ꓞꓳ ꓤ ꓔꓯ ꓚꓰꓼ ꓟ ꓡꓰ ꓐꓰ ꓟꓴꓽ ꓗꓪ ꓝꓲ ꓓꓴ ꓔꓯ ꓟꓲ ꓚꓰꓼ ꓔ ꓫꓵꓽ ꓥꓳ꓿ ꓟꓴꓽ ꓖꓪ ꓕꓲ ꓠꓬ ꓡꓲ ꓝꓲ ꓦꓰꓼ ꓕꓱ ꓕꓲ ꓝꓲꓸ ꓗꓪ ꓐꓰ ꓥꓪꓽ ꓝꓲꓸ ꓗꓪ ꓐꓯ ꓕꓯ ꓟꓲꓽ ꓟꓲ ꓦ ꓐ ꓗꓴ ꓤ ꓐꓰ ꓟꓴꓽ ꓗꓪ ꓝꓲ ꓓꓴ ꓔꓯ ꓠꓬ ꓬꓲ ꓕꓵꓼ ꓪꓽ ꓗꓪ ꓐꓰ ꓚꓰꓼ ꓔ ꓟ ꓥ ꓡꓳ ꓕꓱ ꓡꓱ ꓐꓯ ꓔ ꓥ꓿ ꓬꓳ-ꓐꓲ ꓕꓳ ꓶ 38 ꓕꓱ 6 ꓝꓲꓸ 7 ꓝꓲꓸ ꓗꓪ ꓪꓴ-ꓢ ꓤ ꓐꓴ ꓟꓲ ꓠꓯ ꓬꓲ ꓚꓰ ꓔꓶꓸ ꓕꓲ ꓠꓬꓲ ꓗꓪ ꓪꓴ-ꓢ ꓤ ꓐꓴ ꓠꓬ ꓗꓹ ꓛꓲ ꓠꓬꓲ ꓘꓴ ꓔꓴ ꓡꓳ ꓣꓳ꓿ ꓮ ꓕꓯ ꓟꓲ ꓠꓯ ꓚꓰꓼ ꓕꓯ ꓞꓳ ꓤ ꓟꓽ ꓙꓳ ꓢꓰꓽ ꓥ꓿ ꓟꓲ ꓠꓯ ꓧꓶꓸ ꓔꓯ ꓚꓰꓼ ꓗꓸ ꓠꓯꓸ ꓢꓲ ꓠꓬꓲ ꓛꓳꓼ ꓠꓬꓲ ꓗꓪ ꓢꓲ ꓞꓳ ꓤ ꓔꓯ ꓚꓰꓼ ꓔ ꓕꓯ ꓔꓯ ꓗꓪ ꓪꓴ-ꓢ ꓡꓰ ꓟꓲ ꓠꓯ ꓬꓲ ꓚꓰ ꓔꓶꓸ ꓕꓯ ꓡꓯꓼ ꓒꓯꓹ ꓓꓶꓽ ꓠꓬꓲ ꓗꓹ ꓛꓲ ꓠꓬꓲ ꓬꓰ ꓔꓬ ꓫꓵꓽ ꓘꓴ ꓔꓴ ꓡ ꓔꓬ ꓫꓵꓽ ꓕꓲ ꓜꓴ ꓔꓬ ꓠꓴ꓿ ꓮꓽ ꓟ ꓔꓯ ꓐꓯ ꓔꓬ ꓬꓲ ꓪꓽ ꓠꓬ ꓪꓴ-ꓢ ꓤ ꓐꓴ ꓥ ꓠꓴ꓿ ꓟꓴꓽ ꓗꓪ ꓝꓲ ꓓꓴ ꓐꓴ ꓔꓯ ꓐꓯ ꓔꓬ ꓥ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓟꓴꓽ ꓗꓪ ꓝꓲ ꓓꓴ ꓐꓴ ꓔꓯ ꓚꓰꓼ ꓟ ꓠꓬ ꓟꓲ ꓠꓯ ꓟꓽ ꓚꓰꓼ ꓧꓶꓸ ꓕꓯ ꓚꓰꓼ ꓗꓷ ꓔ ꓥ ꓐꓯˍ ꓟ ꓔꓯ ꓣꓳ ꓕꓱ ꓗꓪ ꓚꓳ ꓡꓳꓸ ꓓꓳ ꓡ ꓥ꓿ ꓮ ꓡꓲ ꓐꓯ ꓠꓬ ꓪꓴ-ꓢ ꓡꓰ ꓟꓲ ꓠꓯ ꓚꓰꓼ ꓕꓯ ꓠꓬ ꓟꓴꓽ ꓗꓪ ꓝꓲ ꓓꓴ ꓜꓴꓻ ꓠꓬ ꓢꓯꓼ ꓖꓶ ꓢꓴ ꓡꓯꓼ ꓒꓯꓹ ꓓꓶꓽ ꓢꓴ ꓗꓹ ꓛꓲ ꓙ ꓢꓴ ꓕꓱ ꓡꓱ ꓬꓰ ꓔꓬ ꓟ ꓔꓯ ꓡꓳꓸ ꓟꓳˍ ꓥ ꓥ꓿ ꓢ ꓘꓶꓽ ꓕꓲ ꓘꓶꓽ ꓗꓪ ꓟꓴꓽ ꓗꓪ ꓝꓲ ꓓꓴ ꓐꓴ ꓔꓯ ꓚꓰꓼ ꓟ ꓠꓬ ꓵ ꓖꓴ ꓟꓽ ꓓ ꓓ ꓕꓲ ꓧꓪꓹ ꓗꓪ ꓚꓰꓼ ꓔ ꓥ ꓥ꓿ ꓕꓲ ꓧꓪꓹ ꓗꓸ ꓠꓯꓸ ꓕꓲ ꓧꓪꓹ ꓚꓰꓼ ꓕꓲ ꓧꓪꓹ ꓗꓸ ꓠꓯꓸ ꓕꓲ ꓧꓪꓹ ꓚꓰꓼ ꓫꓵꓽ ꓟꓽ ꓥ꓿ ꓕꓲ ꓧꓪꓹ ꓚꓰꓼ ꓢꓲ ꓠꓬꓲ ꓮ ꓠꓬꓲ ꓣꓳ ꓙꓳˍ ꓠꓬ ꓮ ꓟꓶ ꓟꓲ ꓬꓲ ꓖꓳ ꓟꓬ ꓣꓳ ꓟꓽ ꓐꓶꓻ ꓡ꓿ ꓵ ꓖꓴ ꓟꓽ ꓓ ꓠ ꓛꓲ ꓚꓰꓼ ꓔ ꓥ ꓣꓳ ꓥ꓿ ꓮ ꓟꓬ ꓥ ꓟ ꓠꓬ ꓣꓳ ꓟꓽ ꓢꓷꓸ ꓥ꓿ ꓗꓳ-ꓡꓳ-ꓫꓵ ꓕꓳ ꓶ 1 ꓕꓱ 16 ꓝꓲꓸ ꓗꓪ ꓐꓯ ꓕꓯ ꓟꓳꓻ ꓟꓽ ꓓ ꓡꓳ ꓫꓵꓽ ꓬꓲ ꓡꓰ ꓚꓰꓼ ꓔ ꓣꓳ꓿ ꓮ ꓕꓯ ꓟꓳꓻ ꓟꓽ ꓓ ꓡꓳ ꓫꓵꓽ ꓐꓯˍ ꓟ ꓠꓬ ꓟꓴꓽ ꓗꓪ ꓝꓲ ꓓꓴ ꓐꓴ ꓦ ꓕꓱ ꓟ ꓔꓯ ꓐꓯ ꓔꓬ ꓥ꓿ ꓟꓳꓻ ꓟꓽ ꓓ ꓡꓳ ꓫꓵꓽ ꓚꓰꓼ ꓔ ꓥ ꓐꓯ ꓕꓯ ꓦ ꓜꓴ ꓟꓴꓽ ꓗꓪ ꓝꓲ ꓓꓴ ꓜꓴ ꓕꓱ ꓟ ꓔꓯ ꓐꓯ ꓔꓬ ꓟ ꓥꓳ ꓥ꓿ ꓮ ꓕꓯ ꓟꓴꓽ ꓗꓪ ꓝꓲ ꓓꓴ ꓠꓬ ꓟꓽ ꓟꓬꓽ ꓡ ꓟꓽ ꓐꓶꓻ ꓡ ꓟ ꓠꓬ ꓮꓸ ꓟꓲꓽ ꓟꓽ ꓖꓶ ꓙꓳ ꓥ꓿ ꓡꓯꓼ ꓒꓯꓹ ꓟꓽ ꓝꓸ ꓙꓳ꓿ ꓮ ꓟ ꓑꓶꓸ ꓓꓴ ꓮ ꓟꓬ ꓙꓳ ꓠꓬ ꓖꓳ ꓟꓬ ꓡꓰ ꓥꓳ꓿ ꓦꓲ-ꓐꓬꓱ 12 ꓕꓱ 22 ꓝꓲꓸ ꓵ ꓖꓴ ꓟꓽ ꓓ ꓐꓯ ꓕꓲ ꓘꓶꓽ ꓟ ꓥꓳ ꓥ꓿ ꓟꓴꓽ ꓗꓪ ꓗꓪ ꓟ ꓙꓱ-ꓣꓴ-ꓢ-ꓡꓱ ꓣꓳ ꓥꓳꓽ ꓗꓪ ꓠꓬ ꓙꓲ-ꓣꓴ ꓢ-ꓡꓱ ꓕꓱ ꓡꓱ ꓐꓯ ꓔ ꓥ꓿ ꓦꓲ-ꓐꓬꓱ ꓥꓳꓽ ꓗꓪ ꓠꓬ ꓬꓰ-ꓣꓴ-ꓢ-ꓡ-ꓲ ꓕꓱ ꓡꓱ ꓐꓯ ꓔ ꓥ꓿ ꓮ ꓡ ꓲ ꓐꓯˍ ꓟ ꓕꓱ ꓕꓲ ꓘꓶꓽ ꓠꓬ ꓠꓬꓲꓽ ꓟ ꓗ ꓑꓳꓸ ꓙꓳꓽ ꓟ ꓔꓯ ꓢꓲ ꓐꓯ ꓔꓬ ꓥ꓿ ꓪ ꓕꓯ ꓙꓲ-ꓣꓴ-ꓢ-ꓡꓱ ꓐꓯˍ ꓙꓲ-ꓣꓴ-ꓢ-ꓡ-ꓲ ꓐꓯ ꓕꓯ ꓙꓲ-ꓣꓴ-ꓢ-ꓡꓱ ꓟ ꓠꓬꓲꓽ ꓟ ꓙꓳˍ ꓥ ꓕꓱ ꓡꓱ ꓐꓯ ꓫꓵꓽ ꓥꓳ ꓥ꓿ ꓖꓳ ꓡꓱ ꓠꓬ ꓕꓲ ꓟ ꓟ ꓗꓪ ꓙꓳˍ ꓬꓲ-ꓢꓷ-ꓡꓰ ꓟꓵˍ ꓟꓲ ꓠꓯ ꓙꓳˍ ꓥ꓿ ꓖꓳ ꓕꓲ ꓟ ꓟ ꓠꓬ ꓢꓲ ꓡꓲ ꓟ ꓟꓽ ꓙꓳ꓿ ꓮ ꓟꓶ ꓗꓪ ꓝꓲ ꓓꓴ ꓔꓴ ꓔꓴ ꓟꓶꓽ ꓟꓶ ꓥ ꓠꓬ ꓕꓲ ꓗꓪ ꓬꓲ ꓔꓴ ꓬꓲ ꓟꓶꓽ ꓔꓬ ꓟ ꓖꓳ ꓗꓪ ꓟꓽ ꓥ ꓥ꓿ ꓝꓮꓲ ꓕꓲ ꓟ ꓙꓳˍ ꓢꓰꓽ꓿ ꓖꓳ ꓟ ꓠꓬ ꓟꓴꓽ ꓗꓪ ꓗꓪ ꓟ ꓙꓲ-ꓣꓴ-ꓢ-ꓡꓱ꓾ ꓙꓲ-ꓣꓴ-ꓢ-ꓡꓱ ꓫꓵꓼ ꓕꓱ ꓡꓱ ꓐꓯˍ ꓥꓳ ꓥ꓿ ꓟꓲ ꓠꓯ ꓕꓲ ꓟ ꓟ ꓟꓽ ꓥ꓿ ꓙꓲ-ꓣꓴ-ꓢ-ꓡꓱ ꓫꓵꓼ ꓪꓴ-ꓢ ꓬꓲ ꓤ ꓐꓴ ꓔꓬ ꓖꓴ ꓟꓴꓽ ꓗꓪ ꓝꓲ ꓓꓴ ꓔꓴ ꓔꓴ ꓟꓶꓽ ꓟꓶ ꓬꓲ ꓔꓴ ꓬꓲ ꓟꓶꓽ ꓥ꓿ ꓔꓬ ꓢꓴ ꓪꓴ-ꓢ ꓔꓯ ꓫꓱꓸ ꓖꓶˍ ꓟ ꓬꓲ ꓔꓶꓸ ꓖꓳ ꓕꓲ ꓔꓶꓸ ꓟꓴꓽ ꓗꓪ ꓕꓯꓽ ꓢꓲ ꓗꓪ ꓙꓳˍ ꓥ꓿ ꓟꓴꓽ ꓗꓪ ꓝꓲ ꓓꓴ ꓐꓴˍ ꓟꓲ ꓖꓳ ꓗꓪ ꓔꓬ ꓢꓴ ꓪꓴ-ꓢ ꓔꓯ ꓣꓱꓽ ꓙ ꓔꓬ ꓥꓳ꓿ ꓮ ꓕꓯ ꓟꓴꓽ ꓗꓪ ꓝꓲ ꓓꓴ ꓠꓬ ꓮ ꓟꓬ ꓛꓬ ꓥ ꓠꓬ ꓠꓬꓲꓸ ꓠꓬꓲˍ ꓟꓲ ꓬꓲ ꓖꓳ ꓟꓬ ꓛꓬ ꓡꓰ ꓥꓳ꓿ ꓡꓲ ꓘꓶꓽ ꓕꓲ ꓘꓶꓽ ꓗꓪ ꓟꓴꓽ ꓗꓪ ꓝꓲ ꓓꓴ ꓐꓴ ꓠꓬ ꓡ ꓞꓳ ꓕꓯꓽ ꓢꓲ ꓪꓴꓽˍ ꓡꓳ꓿ ꓮ ꓡꓲ ꓐꓯ ꓠꓬ ꓬꓰ-ꓢꓴ ꓙꓲ-ꓢꓴ ꓡ ꓞꓳ ꓒꓬꓱꓼ ꓡ ꓕꓯ ꓟꓴꓽ ꓗꓪ ꓝꓲ ꓓꓴ ꓠꓯꓸ ꓘꓪ ꓣꓳ ꓡꓰꓳ ꓐꓯˍ ꓟ ꓑꓶꓸ ꓓꓴ ꓥ꓿ ꓡ ꓞꓳ ꓕꓯꓽ ꓢꓲ ꓪꓴꓽˍ ꓝꓮꓲ ꓠꓬ ꓡ ꓞꓳ ꓕꓯꓽ ꓢꓲ ꓢꓯꓼ ꓙꓳˍ꓿ ꓟ-ꓕꓲ-ꓕꓴ 28 ꓕꓱ 2 ꓝꓲꓸ ꓗꓪ ꓡꓱꓼ ꓜꓴ ꓗꓪ ꓬꓰ-ꓢꓴ ꓡꓱꓼ ꓜꓴ ꓗꓪ ꓔꓳꓹ ꓠꓷꓼ ꓓꓴ ꓡꓰ ꓠꓷꓼ ꓔ ꓟ ꓮꓸ ꓓꓽ ꓟ ꓖꓳ ꓟ ꓔꓯ ꓟꓴꓽ ꓗꓪ ꓝꓲ ꓓꓴ ꓡꓰ ꓥ ꓩ ꓥ ꓕꓱ ꓡꓱ ꓐꓯˍ ꓥ꓿ ꓝꓲ ꓓꓴ 5 ꓕꓱ 19 ꓝꓲꓸ ꓐꓱ ꓓꓴꓽ ꓐꓯ ꓕꓯ ꓠꓬ ꓬꓲ ꓗꓹ ꓘꓶꓽ ꓮ ꓔꓯ ꓠꓯꓸ ꓫꓵꓽ ꓟꓽ ꓥ ꓥ꓿ ꓗꓹ ꓘꓶꓽ ꓓꓽ ꓟ ꓖꓳ ꓟ ꓕꓯꓽ ꓢꓲ ꓗꓪ ꓢꓳ ꓕꓴꓽ ꓗꓸ ꓓꓴ ꓖꓶ ꓙꓳ ꓚꓰꓼ ꓥ ꓥ꓿ ꓢꓳ ꓕꓴꓽ ꓗꓸ ꓓꓴ ꓡꓰ ꓙꓳ ꓫꓵꓽ ꓗꓪ ꓢꓲ ꓒꓽ ꓬꓲ ꓝꓲ ꓓꓴ ꓡꓰ ꓒꓴ ꓗꓷꓳ ꓕꓱ ꓡꓱ ꓐꓯ ꓫꓵꓽ ꓥ꓿ ꓮ ꓗꓪ ꓬꓲ ꓘꓴꓽ ꓟꓯꓹ ꓕꓲ ꓜꓴ ꓡꓴꓽ ꓠꓬꓹ ꓓꓴ ꓟ ꓡꓰ ꓒꓴ ꓟꓽ ꓗꓴꓸ꓿ ꓖꓳ ꓡꓯ ꓟꓲ ꓟꓴꓽ ꓗꓪ ꓝꓲ ꓓꓴ ꓠꓬ ꓗꓹ ꓘꓶꓽ ꓖꓳ ꓟ ꓔꓯ ꓒꓴ ꓐ ꓡ ꓥ ꓥ꓿ ꓪꓽ ꓠꓬꓲˍ ꓥ ꓐꓯ ꓫꓵꓽ ꓥꓳ ꓥ꓾ ꓢꓯꓼ ꓙꓳˍ ꓥ꓿ 2 ꓒꓲ-ꓕꓱ 2 ꓕꓱ 11 ꓟꓴꓽ ꓗꓪ ꓝꓲ ꓓꓴ ꓠꓬꓲ ꓥꓶˍ ꓟ ꓟꓸ ꓒꓬꓽ ꓢꓴ ꓕꓯꓽ ꓢꓲ ꓪꓽ ꓠꓬꓲˍ ꓥ꓾ ꓢꓯꓼ ꓙꓳˍ ꓥ ꓕꓱ ꓡꓱ ꓐꓯ ꓫꓵꓽ ꓥꓳ ꓥ꓿ ꓡꓴꓽ ꓘꓹ 20 ꓕꓱ 36 ꓢꓯꓼ ꓙꓳˍ ꓟ ꓡꓰ ꓟꓽ ꓞꓲ ꓫꓵꓽˍ ꓟꓲ ꓟꓽ ꓫꓵ ꓥ꓿ ꓮ ꓕꓯꓽˍ ꓟꓲ ꓢꓯꓸ ꓔꓬ ꓫꓵꓽ ꓥ ꓥ꓿ ꓮ ꓕꓯ ꓡ ꓞꓳ ꓕꓯꓽ ꓢꓲ ꓙꓽ ꓗꓴꓸ ꓠꓲꓹ ꓙꓳˍ꓿ 2 ꓢ-ꓟꓴ-ꓬꓰ 14 ꓕꓱ 20 ꓝꓲ ꓗꓪ ꓟꓴꓽ ꓗꓪ ꓝꓲ ꓓꓴ ꓐꓴ ꓠꓬ ꓡ ꓞꓳ ꓓꓯꓽ ꓢꓲ ꓙꓽ ꓗꓴꓸ ꓠꓲꓹ ꓙꓳˍ ꓥ꓾ ꓢꓷꓸ ꓠꓲꓹ ꓙꓳˍ ꓥ ꓥ꓿ ꓟ-ꓕꓲ 24 ꓕꓱ 36 ꓝꓲ ꓗꓪ ꓐꓯˍ ꓕꓯ ꓡ ꓞꓳ ꓮ ꓐꓲ ꓡ ꓟ ꓦꓬꓼ ꓠꓬꓲ ꓔꓯ ꓟꓽ ꓢꓷꓸ ꓙꓳ ꓥ꓿ ꓞꓳ ꓤ ꓓꓯꓽ ꓢꓲ ꓢꓷꓸ ꓠꓲꓹ ꓙꓳˍ ꓟꓲ ꓬꓰ-ꓢꓴ ꓡ ꓟ ꓦꓬꓼ ꓠꓬꓲ ꓔꓯ ꓟꓽ ꓢꓷꓸ ꓙꓳ ꓥ꓿ ꓠꓬꓲꓸ ꓠꓬꓲ ꓞꓳ ꓤ ꓕꓲ ꓐꓱ ꓠꓬ ꓬꓰ-ꓢꓴ ꓕꓱ ꓕꓲ ꓠꓬꓲ ꓡ ꓙꓳ꓾ ꓕꓱ ꓕꓲ ꓘꓳꓼ ꓡ ꓙꓳ ꓥ ꓕꓱ ꓡꓱ ꓮꓽ ꓘꓶꓸ ꓐꓯ ꓔꓬ ꓫꓵꓽ꓿ ꓟꓴꓽ ꓗꓪ ꓝꓲ ꓓꓴ ꓐꓴ ꓠꓬ ꓕꓱ ꓡꓱ ꓟꓽ ꓐꓯ ꓔꓬ ꓥ꓿ ꓮ ꓡꓲ ꓐꓯ ꓠꓬ ꓦꓬꓼ ꓠꓬꓲ ꓝꓲꓹ ꓢꓴ ꓢꓷꓸ ꓢꓴ ꓠꓬ ꓐꓹ ꓐ ꓥ ꓕꓱ ꓡꓱ ꓐꓯˍ ꓥ꓿ ꓬꓰ-ꓢꓴ ꓬꓲ ꓚꓲ ꓛꓬ ꓡꓰ ꓐꓹ ꓐ ꓡꓰ ꓝꓲꓹ ꓔ ꓟ ꓕꓲ ꓠꓬꓲ ꓗꓪ ꓢꓲ ꓡ ꓥꓳ ꓕꓱ ꓡꓱ ꓐꓯ ꓠꓬꓲ ꓕꓱ ꓟ ꓔꓯ ꓟꓴꓽ ꓗꓪ ꓝꓲ ꓓꓴ ꓐꓴ ꓟꓽ ꓢꓷꓸ ꓔ ꓙꓳ ꓥ꓿ ꓞꓳ ꓤ ꓟꓲ ꓟꓽ ꓢꓷꓸ꓿ ꓡ ꓥ ꓐꓯˍ ꓟ ꓠꓬꓲ ꓢꓷꓸˍ꓿ ꓦꓬꓼ ꓠꓬꓲ ꓠꓶꓽ ꓡ ꓟ ꓗꓷ ꓢꓷꓸˍ꓿ ꓮ ꓡꓲ ꓟꓲ ꓬꓲ ꓠꓬꓲ ꓖꓳ ꓕꓲ ꓠꓬꓲ ꓟ ꓟꓽ ꓢꓷꓸ ꓥ꓿ ꓟꓴꓽ ꓗꓪ ꓝꓲ ꓓꓴ ꓐꓴ ꓔꓯ ꓜꓴꓻ ꓐꓱ ꓔ ꓟ ꓥ꓿ ꓟꓴꓽ ꓗꓪ ꓝꓲ ꓓꓴ ꓐꓴ ꓠꓬ ꓙꓲꓽ ꓢꓲꓽ ꓒ ꓣꓱꓽ ꓔꓬ ꓫꓵꓽ ꓖꓶ ꓙꓳˍ ꓥ ꓥ꓿ ꓙꓲꓽ ꓪꓽ ꓙꓳ ꓢꓴ ꓟꓯꓼ ꓢꓲꓽ ꓒ ꓫꓱꓸ ꓫꓱˍ ꓡꓰ ꓢꓲꓽ ꓒ ꓣꓱꓽ ꓢꓴ ꓬꓲ ꓜꓴꓻ ꓕꓱ ꓡꓱ ꓙꓳˍ ꓥ ꓥ꓿ ꓬꓲ-ꓩꓴ-ꓢꓳ 6 ꓕꓱ 12 ꓗꓪ ꓟꓵꓽ ꓪꓴꓽ ꓗꓪ ꓟ ꓦ ꓜꓴ ꓪꓴꓸ ꓓꓵ ꓣꓱꓽ ꓢꓴ ꓙꓲꓽ ꓪꓽ ꓙꓳ ꓢꓴ ꓕꓱ ꓡꓱ ꓐꓯˍ ꓥ꓿ ꓬꓲ-ꓩꓴ-ꓢꓳ 6 ꓕꓱ 12 ꓗꓪ ꓟꓵꓽ ꓪꓴꓽ ꓗꓪ ꓟ ꓥꓶˍ ꓟ ꓦ ꓜꓴ ꓪꓴꓸ ꓓꓵ ꓣꓱꓽ ꓢꓴ ꓙꓲꓽ ꓪꓽ ꓙꓳ ꓢꓴ ꓕꓱ ꓡꓱ ꓐꓯˍ ꓕꓯ ꓢꓲꓽ ꓒ ꓣꓱꓽ ꓕꓲ ꓜꓴꓻ ꓟ ꓔꓯ ꓐꓯˍ ꓥ ꓥ꓿ ꓠꓯ ꓞꓲꓽˍ ꓟ ꓔꓯ ꓙꓲꓽ ꓢꓴ ꓕꓱ ꓕꓲ ꓜꓴꓻ ꓔꓯ ꓐꓯˍ ꓥ꓿ ꓪꓴꓸ ꓡꓱ ꓠꓬꓲ ꓪꓴꓸ ꓓꓵ ꓣꓱꓽ ꓢꓴ ꓕꓱ ꓕꓲ ꓜꓴꓻ ꓠꓬ ꓪꓴ-ꓢ ꓕꓲ ꓒꓳꓹ ꓗꓪ ꓔꓬ ꓢꓴ ꓟꓽ ꓥ ꓥ꓿ ꓪꓴ-ꓢ ꓕꓲ ꓒꓳꓹ ꓗꓪ ꓟꓽ ꓔꓬ ꓔꓬ ꓪꓴ-ꓢ ꓔꓯ ꓔꓳꓹ ꓢꓴ ꓖꓳ ꓕꓲ ꓜꓴꓻˍ ꓟꓲ ꓥꓶˍ ꓟ ꓦ ꓜꓴ ꓥ ꓢꓲ ꓠꓬꓲ ꓙꓲꓽ ꓪꓽ ꓙꓳˍ ꓥ꓿ ꓕꓱ ꓡꓱ ꓐꓯ ꓫꓵꓽ ꓥꓳ ꓥ꓿ ꓪꓴꓸ ꓓꓵ ꓣꓱꓽ ꓢꓴˍ ꓟꓲ ꓬꓰ ꓔꓬ ꓥꓶˍ ꓟ ꓦ ꓜꓴ ꓐꓯˍ ꓟ ꓬꓲ ꓪꓴꓸ ꓓꓵ ꓣꓱꓽ ꓢꓴ ꓠꓬ ꓢ-ꓓꓯ ꓔꓯ ꓐꓯ ꓔꓬ ꓥꓳ ꓥ꓿ ꓠꓲꓽ ꓜꓴ ꓦ ꓜꓴ ꓪꓴꓸ ꓓꓵ ꓣꓱꓽ ꓢꓴ ꓠꓬ ꓢ-ꓓꓯ ꓥꓳ꓿ ꓥꓶˍ ꓟ ꓦ ꓥꓳ꓿ ꓓ-ꓠꓲ-ꓡꓲ ꓕꓳ 10 ꓕꓱ 13 ꓝꓲ ꓒ-ꓫꓬ ꓗꓴꓷꓼ ꓗꓪ ꓟ ꓦ ꓜꓴ ꓢꓲꓽ ꓒ ꓕꓱ ꓡꓱ ꓐꓯˍ ꓥ꓿ ꓒ-ꓫꓬ ꓗꓴꓷꓼ ꓗꓪ ꓟ ꓦ ꓜꓴ ꓢꓲꓽ ꓒ ꓐꓯˍ ꓕꓯ ꓟꓴꓽ ꓗꓪ ꓝꓲ ꓓꓴ ꓐꓴ ꓔꓯ ꓐꓯ ꓫꓵꓽ ꓟꓽ ꓥ ꓥ꓿ ꓠꓲꓽ ꓜꓴ ꓦ ꓜꓴ ꓔꓯ ꓐꓯ ꓔꓬ ꓥꓶˍ ꓟ ꓦ ꓜꓴ꓾ ꓥꓶˍ ꓟ ꓦ ꓜꓴ ꓕꓱ ꓟ ꓬꓲ ꓢꓲꓽ ꓒ ꓬꓲ ꓢꓲ ꓒꓽ ꓐꓯ ꓕꓯ ꓮꓽ ꓟ ꓥ꓾ ꓢ-ꓓꓯ ꓥꓳ ꓥ꓿ ꓢ-ꓓꓯ ꓠꓯꓸ ꓘꓪ ꓙꓵꓽ ꓪ ꓙꓳ ꓢꓴˍ ꓟꓲ ꓮꓽ ꓟꓬꓹ ꓙꓳ꓿ ꓮ ꓡꓲ ꓟꓲ ꓪꓴꓸ ꓓꓵ ꓣꓱꓽ ꓢꓴ ꓟ ꓠꓬꓲ ꓢ-ꓓꓯ꓿ ꓒ ꓫꓬ ꓗꓴꓷꓼ ꓢꓲ ꓒꓽ꓾ ꓦꓲ-ꓡꓲ ꓗꓴꓷꓼ ꓢꓲ ꓒꓽ ꓕꓱ ꓡꓱ ꓙꓳˍ ꓥ ꓥ꓿ ꓓ-ꓠꓲ-ꓡꓲ ꓕꓳ ꓶ 10 ꓕꓱ 20 ꓝꓲ ꓗꓪ ꓐꓯ ꓕꓯ ꓗꓴꓷꓼ ꓕꓲ ꓟ ꓕꓲ ꓟ ꓔꓯ ꓙꓲꓽ ꓔꓬ ꓟ ꓦ ꓕꓱ ꓡꓱ ꓙꓳˍ ꓫꓵꓽ꓿ ꓮ ꓕꓯ ꓪ ꓔꓲ ꓔꓯˍ ꓟꓲ ꓬꓲ ꓡꓰ ꓙꓲꓽ ꓔꓬ ꓕꓱ ꓡꓱ ꓬꓰˍ ꓫꓵꓽ ꓥ꓿ ꓗꓴꓷꓼ ꓗꓪ ꓟ ꓪ ꓔꓲ꓾ ꓒ ꓫꓬ ꓗꓴꓷꓼ ꓪ ꓔꓲ ꓔꓯ ꓙꓲꓽ ꓢꓴ꓾ ꓦꓲ-ꓡꓲ ꓗꓴꓷꓼ ꓪ ꓔꓲ ꓔꓯ ꓙꓲꓽ ꓢꓴ ꓦ ꓜꓴ ꓢꓲ ꓒꓽ ꓕꓱ ꓡꓱ ꓙꓳˍ ꓟ ꓔꓯ ꓣꓳ ꓡꓳꓸ ꓟꓳˍ ꓥ ꓥ꓿ ꓖꓳ ꓟ ꓐꓰ ꓕꓲ ꓡꓰ ꓪꓴ-ꓢ ꓕꓲ ꓒꓳꓹ ꓗꓪˍ ꓟꓲ ꓙꓳˍ ꓥ ꓥ꓿ ꓓ-ꓠꓲ-ꓡꓲ ꓕꓳ ꓶ 10 ꓕꓱ 21 ꓝꓲꓸ ꓗꓪ ꓡꓳꓸ ꓠꓬꓲ ꓕꓯ ꓟꓴꓽ ꓗꓪ ꓗꓪ ꓟ ꓦ ꓜꓴ ꓔꓯ ꓙꓲꓽ ꓢꓴ ꓕꓱ ꓟ ꓠꓬ ꓟꓲ-ꓘꓷ-ꓡꓶ ꓥ ꓕꓱ ꓡꓱ ꓐꓯˍ ꓥ꓿ ꓪꓴ-ꓢ ꓕꓲ ꓒꓳꓹ ꓗꓪ ꓦ ꓔꓯ ꓙꓲꓽ ꓢꓴ꓾ ꓟꓴꓽ ꓗꓪ ꓝꓲ ꓓꓴ ꓟꓯꓼ ꓜꓴ ꓔꓯ ꓙꓲꓽ ꓢꓴ ꓬꓲ ꓧꓪꓸ ꓒ ꓓꓽ ꓟ ꓠꓬ ꓟꓲ-ꓘꓷ-ꓡꓶ꓿ ꓖꓳ ꓡꓱ ꓠꓬꓲ ꓟꓴꓽ ꓗꓪ ꓝꓲ ꓓꓴ ꓐꓴ ꓗꓳ ꓡꓳ ꓗꓪ ꓥ꓾ ꓠꓬꓲꓽ ꓘꓶꓽ ꓕꓲ ꓘꓶꓽ ꓗꓪ ꓐꓯˍ ꓥꓳ ꓥ꓾ ꓥꓶˍ ꓟ ꓦ ꓜꓴ ꓟꓽ ꓥ ꓕꓲ ꓜꓴ ꓟ ꓥ꓾ ꓙꓲˍ ꓟ ꓦ ꓜꓴ꓾ ꓢꓲ ꓚꓰꓸ ꓔ ꓟ ꓦ ꓜꓴ꓾ ꓟꓴꓽ ꓗꓪ ꓝꓲ ꓓꓴ ꓜꓴ ꓔꓯ ꓪꓴꓸ ꓓꓵ ꓙꓲꓽ ꓢꓴ ꓧꓳꓽ ꓢꓴ ꓙꓲꓽ ꓪꓽ ꓙꓳ ꓡꓳꓹ ꓬꓰ ꓕꓲ ꓣꓳ ꓟ ꓠꓬ ꓟꓲ-ꓘꓷ-ꓡꓶ ꓕꓱ ꓡꓱ ꓐꓯˍ ꓥ ꓥ꓿ ꓬꓴ-ꓔ ꓕꓳ ꓶ 9 ꓝꓲꓸ ꓵ ꓖꓶ ꓡꓰ ꓥ꓿ ꓟꓳ-ꓫꓲ ꓫꓵꓻ ꓕꓯ ꓥꓶˍ ꓟ ꓦ ꓜꓴ ꓢꓲꓽ ꓒ ꓓꓽ ꓟ ꓟꓲ ꓖꓳ ꓗꓪ ꓡ ꓥ꓿ ꓮ ꓕꓯ ꓢꓲ ꓚꓰꓸ ꓔ ꓟ ꓦ ꓜꓴ ꓢꓲꓽ ꓒ ꓟꓲ ꓖꓳ ꓗꓪ ꓡ꓿ ꓟꓴꓽ ꓗꓪ ꓝꓲ ꓓꓴ ꓓꓽ ꓟ ꓕꓱ ꓡꓱ ꓐꓯˍ ꓥ꓿ ꓟꓴꓽ ꓗꓪ ꓝꓲ ꓓꓴ ꓓꓽ ꓟ ꓐꓯ ꓕꓯ ꓟꓲ-ꓘꓷ-ꓡꓶ ꓔꓯ ꓐꓯˍ꓿ ꓟꓲ-ꓘꓷ-ꓡꓶˍ ꓐꓰ ꓢ-ꓓꓯ꓾ ꓢ-ꓓꓯ ꓔꓯ ꓠꓬ ꓡꓳ-ꓢꓲ-ꓩꓴ ꓐꓯˍ ꓥꓳ ꓥ꓿ ꓟꓳ-ꓫꓲ ꓫꓵꓻ ꓟꓳ ꓔꓯ ꓦꓴ ꓡꓯꓽ ꓧꓪ ꓕꓯ ꓢꓲꓽ ꓒ ꓓꓽ ꓟ ꓟꓲ-ꓘꓷ-ꓡꓶ ꓡꓰ ꓧꓪ ꓡꓰ ꓪꓴꓽ ꓙꓳ꓿ ꓟꓳ-ꓫꓲ ꓫꓵꓻ ꓟꓳ ꓕꓱ ꓟ ꓢ-ꓓꓯ ꓡꓰ ꓟꓽ ꓔꓯꓹ ꓙꓰ꓿ ꓟꓲ-ꓘꓷ-ꓡꓶ ꓡꓰ ꓔꓯꓹ ꓙꓰꓳ꓿ ꓟꓲ-ꓘꓷ-ꓡꓶ ꓠꓬ ꓢꓲꓽ ꓒ ꓓꓽ ꓟ ꓥꓳ꓿ ꓓ-ꓠꓲ-ꓡꓲ ꓕꓳ ꓶ 12 ꓕꓱ 1 ꓝꓲꓸ ꓗꓪ ꓥ ꓟꓲ ꓢꓲꓽ ꓒ ꓓꓽ ꓟ ꓟꓲ-ꓘꓷ-ꓡꓶ ꓕꓱ ꓡꓱ ꓐꓯ ꓔ ꓬꓲ ꓥ꓿ ꓟꓴꓽ ꓗꓪ ꓗꓪ ꓟ ꓢꓲꓽ ꓒ ꓓꓽ ꓟ ꓪꓴꓸ ꓡꓰ ꓟꓲ ꓪꓴ-ꓢ ꓠꓯꓸ ꓘꓪ ꓥ ꓥ꓿ ꓟꓴꓽ ꓗꓪ ꓗꓪ ꓟ ꓪꓴꓽ ꓡꓳꓹ ꓬꓰ ꓟ ꓠꓬꓲ ꓪꓴ-ꓢ꓾ ꓪꓴ-ꓢ ꓠꓯꓸ ꓘꓪ ꓟꓴꓽ ꓗꓪ ꓝꓲ ꓓꓴ ꓥ ꓔ ꓑꓳꓸ ꓔꓯ ꓙꓵꓽ ꓢꓴ ꓠꓬꓲ ꓟꓲ-ꓘꓷ-ꓡꓶ ꓕꓱ ꓟ ꓥꓳ ꓥ꓿ ꓓ-ꓠꓲ-ꓡꓲ ꓕꓳ ꓶ 10 ꓕꓱ 13 ꓝꓲꓸ ꓗꓪ ꓟꓲ ꓙꓳˍ ꓥ꓿ ꓟꓲ ꓘꓶꓻ ꓡꓶꓽ ꓬꓲ ꓟꓲꓽ ꓐꓬꓱꓽ ꓘꓶꓽ ꓥ꓿ ꓦ ꓜꓴ ꓢꓲꓽ ꓒ ꓓꓽ ꓟ ꓪꓴ-ꓢ ꓕꓲ ꓒꓳꓹ ꓗꓪ ꓟ ꓦ ꓜꓴ ꓢꓲꓽ ꓒ ꓓꓽ ꓟ ꓟꓲ ꓘꓶꓻ ꓡꓶꓽ ꓬꓲ ꓟꓲꓽ ꓐꓬꓱꓽ ꓘꓶꓽ ꓠꓬ ꓬꓲ-ꓢꓷ-ꓡꓰ ꓔꓯ ꓡꓳꓸ ꓙ ꓢꓴ ꓥ ꓕꓱ ꓡꓱ ꓐꓯˍ ꓥ꓿ ꓮ ꓕꓯ ꓬꓲ-ꓢꓷ-ꓡꓰ ꓐꓯ ꓕꓯ ꓪꓴ-ꓢ ꓑ ꓫꓬꓼ ꓠꓬꓲꓸ ꓠꓬꓲ ꓪꓴ-ꓢ ꓑ ꓫꓬꓼ ꓐꓴ ꓔꓯ ꓡꓳꓸ ꓙ ꓢꓴ ꓣꓳ ꓦ ꓡꓱ ꓢꓴ ꓐꓴ ꓔꓯ ꓡꓳꓸ ꓙ ꓢꓴˍ ꓟꓲ ꓟꓴꓽ ꓗꓪ ꓝꓲ ꓓꓴ ꓕꓱ ꓕꓲ ꓜꓴꓽ ꓟ ꓥꓳ ꓥ꓿ ꓟꓯꓼ ꓣꓱꓽ ꓔꓬ ꓕꓲ ꓜꓴꓽ ꓟ ꓛꓴꓽ ꓙꓳ ꓢꓴ ꓔꓯ ꓐꓰ ꓗꓽ ꓙ ꓢꓴ꓾ ꓙꓲ-ꓣꓴ ꓓꓴ ꓗꓪ ꓐꓰ ꓗꓽ ꓙ ꓢꓴ꓾ ꓚꓬꓴ ꓙ ꓢꓴ ꓥ꓿ ꓕꓱ ꓟ ꓠꓬ ꓟꓴꓽ ꓗꓪ ꓝꓲ ꓓꓴ ꓐꓴ ꓥꓳ꓿ ꓬꓲ ꓟꓬꓱ ꓢꓷꓸˍ ꓟ ꓟꓴꓽ ꓗꓪ ꓝꓲ ꓓꓴ ꓥ꓿ ꓬꓲ ꓟꓬꓱ ꓢꓷꓸ ꓔ ꓟ ꓟꓴꓽ ꓗꓪ ꓝꓲ ꓓꓴ ꓬꓲ ꓪꓴꓸ ꓕꓲ ꓣꓳ ꓠꓬ ꓟꓲ ꓘꓶꓻ ꓡꓶꓽ ꓥ ꓕꓱ ꓟ ꓥꓳ ꓥ꓿ ꓟꓲ ꓘꓶꓻ ꓡꓶꓽ ꓐꓯ ꓕꓯ ꓥ ꓟꓲ-ꓘ-ꓯ ꓕꓱ ꓡꓱ ꓐꓯ ꓫꓵꓽ ꓥ ꓥ꓿ ꓟꓲ-ꓘ-ꓯ꓾ ꓯ ꓐꓯ ꓕꓯ ꓪꓴ-ꓢ꓿ ꓬꓲ ꓟꓸ ꓟꓲꓽ ꓡꓶꓸ ꓓꓳ ꓡ ꓠꓬ ꓪꓴ-ꓢ ꓔꓯ ꓫꓱꓸ ꓢꓴ ꓮꓽ ꓟ ꓥ ꓡ ꓕꓱ ꓡꓱ ꓐꓯ ꓫꓵꓽ ꓥ꓿ ꓟꓲ ꓘꓶꓻ ꓡꓶꓽ ꓐꓯ ꓕꓯ ꓪꓴ-ꓢ ꓔꓯ ꓫꓱꓸ ꓢꓴ ꓮꓽ ꓟ ꓥ ꓡ꓿ ꓖꓳ ꓡꓱ ꓠꓬꓲ ꓪꓴ-ꓢ ꓔꓯ ꓫꓱꓸ ꓢꓴ ꓟꓴꓽ ꓗꓪ ꓝꓲ ꓓꓴ ꓓꓽ ꓟ ꓠꓬ ꓕꓲ ꓣꓳˍ ꓡꓰ ꓥꓳ꓿ ꓟꓲ ꓘꓶꓻ ꓡꓶꓽˍ ꓡꓰ ꓥꓳ ꓥ꓿ ꓮ ꓕꓯ ꓬꓲ ꓟꓲ ꓘꓶꓻ ꓡꓶꓽ ꓠꓬ ꓟꓴꓽ ꓗꓪ ꓗꓪ ꓟ ꓟꓯꓼ ꓜꓴ ꓢꓲꓽ ꓒ ꓬꓲ-ꓢꓷ-ꓡꓰ ꓪꓴ-ꓢ ꓑ ꓫꓬꓼ ꓔꓯ ꓡꓳꓸ ꓢꓴ ꓕꓱ ꓕꓲ ꓣꓳ ꓥꓳ ꓥ꓿ ꓟꓴ ꓖꓶ ꓓꓴ ꓕꓳ ꓶ 12 ꓕꓱ 7 ꓝꓲꓸ ꓗꓪ ꓐꓰ 9 ꓝꓲꓸ ꓗꓪ ꓡꓳꓸ ꓠꓬꓲ ꓕꓯ ꓟꓵꓽ ꓪꓴꓽ ꓗꓪ ꓟ ꓡꓴꓽ ꓐꓰ ꓬꓲ ꓝꓲ ꓓꓴ ꓠꓬ ꓠꓲꓽ ꓔꓯ ꓐꓯˍ ꓥ꓿ ꓡꓴꓽ ꓠꓬ ꓢ-ꓓꓯ꓾ ꓬꓲ ꓝꓲ ꓓꓴ ꓠꓬ ꓠꓲꓽ꓿ ꓕꓱ ꓟ ꓔꓯ ꓓꓶꓽ ꓡꓯꓽ ꓘꓳ ꓢꓴ ꓠꓬ ꓟꓲ ꓘꓶꓻ ꓡꓶꓽ ꓥ ꓠꓴ ꓥ꓿ ꓪꓴ-ꓢ ꓕꓲ ꓒꓳꓹ ꓗꓪ ꓚꓳ ꓓꓶꓽ ꓡꓯꓽ ꓘꓳ ꓢꓴ ꓠꓬ ꓟꓲ ꓘꓶꓻ ꓡꓶꓽ ꓥꓳ꓿ ꓟꓴ ꓖꓶ ꓓꓴ 12 ꓕꓱ 7 ꓝꓲꓸ ꓗꓪ ꓐꓰ 9 ꓝꓲꓸ ꓥ꓿ ꓠꓬꓲꓽ ꓣꓳ ꓕꓲ ꓣꓳ ꓬꓲ ꓟꓲ ꓣꓳ ꓢꓷꓸˍ ꓟ ꓥ꓿ ꓚꓬ ꓑꓶ ꓡꓰ ꓓ-ꓠꓲ-ꓡꓲ ꓕꓳ ꓶ 9 ꓕꓱ 21 ꓗꓪˍ ꓟꓲ ꓙꓳ꓾ ꓡꓴꓽ ꓘꓹ 1 ꓕꓱ 26 ꓗꓪˍ ꓟꓲ ꓙꓳˍ ꓥ꓿ ꓟꓴꓽ ꓗꓪ ꓝꓲ ꓓꓴ ꓚꓬ ꓑꓶ ꓡꓰ ꓬꓲ ꓟꓬꓱ ꓪꓴꓽ ꓗꓪ ꓙꓳˍ ꓥ꓿ ꓮ ꓕꓯ ꓚꓬ ꓑꓶ ꓡꓰ ꓐꓯˍ ꓟ ꓕꓱ ꓟ ꓠꓬ ꓪꓴ-ꓢ ꓡ ꓞꓳ ꓕꓱ ꓡꓱ ꓐꓯ ꓫꓵꓽ ꓥ ꓥ꓿ ꓪꓴ-ꓢ ꓡ ꓞꓳ ꓥ ꓠꓬ ꓪꓴ-ꓢ ꓪꓽ ꓠꓬꓲˍ ꓡꓳ꓿ ꓬꓲ ꓟꓸ ꓟꓲ ꓠꓬꓲꓽ ꓘꓶꓽ ꓥ꓿ ꓕꓲ ꓘꓶꓽ ꓠꓬ ꓪꓴ-ꓢ ꓡ ꓞꓳ꓾ ꓕꓲ ꓘꓶꓽ ꓠꓬ ꓪꓴ-ꓢ ꓪꓽ ꓠꓬꓲˍ ꓡꓳ꓿ ꓕꓱ ꓡꓱ ꓐꓯˍ ꓟ ꓬꓲ ꓟꓸ ꓟꓲ ꓙꓳˍ ꓥ ꓥ꓿ ꓮ ꓕꓯ ꓚꓬ ꓑꓶ ꓡꓰ ꓬꓲ ꓟꓲ ꓐꓬꓱꓼ ꓘꓶꓽ ꓥꓳ ꓐꓯ ꓠꓬ ꓓꓳꓽ ꓦ ꓢꓴ꓾ ꓬꓲ ꓓꓳꓽ ꓜꓳ ꓢꓴ꓾ ꓪꓴ-ꓢ ꓗꓪ ꓐꓰ ꓟꓲ ꓠꓯ ꓡ ꓞꓳ ꓔꓯ ꓓꓳꓽ ꓦ ꓖꓶ ꓡ ꓕꓯ ꓝꓲ ꓩꓴ ꓡ ꓟ ꓟꓴꓽ ꓗꓪ ꓝꓲ ꓓꓴ ꓕꓱ ꓟ ꓠꓬ ꓚꓬ ꓑꓶ ꓡꓰ ꓕꓱ ꓟ ꓥꓳ ꓥ꓿ ꓟ-ꓡꓲ ꓔꓬ ꓗꓪ ꓡꓻ ꓢꓴ ꓖꓶ ꓚꓬ ꓑꓴ ꓡꓰ ꓕꓱ ꓟ ꓥꓳ꓿ ꓢ-ꓚꓬ-ꓡꓲ-ꓬ ꓔꓬ ꓗꓪ ꓡꓻ ꓖꓶ ꓚꓬ ꓑꓴ ꓡꓰ ꓕꓱ ꓟ ꓥꓳ ꓥ꓿ ꓝꓮꓲ ꓠꓬ ꓪꓴ-ꓢ ꓐꓯ ꓘꓶ ꓪꓴ-ꓢ ꓡꓰ ꓖꓶ ꓩꓴ ꓡ ꓟ ꓐꓯ ꓘꓶ ꓬꓲ ꓓꓳꓽ ꓕꓱ ꓟ ꓔꓯ ꓟꓽ ꓙꓽ ꓜꓲꓼ ꓔꓯ ꓒꓶꓻ ꓖꓶ ꓢꓴˍ ꓟꓲ ꓕꓲ ꓟ ꓟ ꓥꓳ ꓥ꓿ ꓚꓬ ꓑꓴ ꓡꓰ ꓥꓳ꓿ ꓪꓴ-ꓢ ꓐꓯ ꓘꓶ ꓒꓶꓻ ꓟꓸ ꓖꓶ ꓢꓴ꓿ ꓓ-ꓠꓲ-ꓡꓲ 9 ꓕꓱ 21 ꓗꓪ ꓐꓰ 27 ꓕꓱ ꓟ ꓠꓯꓸꓼ ꓗꓪ 70 ꓠꓽ ꓟꓸ ꓟꓲ ꓙꓳˍ ꓥ ꓥ꓿ ꓬꓲ-ꓡꓲ-ꓟꓲ ꓦꓬꓼ ꓠꓬꓲ ꓗꓪ ꓐꓯˍ ꓕꓯ ꓠꓬ ꓐ-ꓐꓲ-ꓡꓶ ꓗꓪ ꓡꓳꓽ ꓔꓯꓹ ꓙꓰˍ ꓟ ꓠꓬ 70 ꓘꓳꓼ ꓥꓳ ꓕꓱ ꓡꓱ ꓐꓯˍ ꓥ꓿ ꓓ-ꓠꓲ-ꓡꓲ ꓦꓬꓼ ꓠꓬꓲ ꓗꓪ ꓛꓲ ꓡ ꓕꓯ 70 ꓘꓳꓼ ꓕꓱ ꓟ ꓐꓲ ꓡꓰꓳ ꓕꓱ ꓡꓱ ꓐꓯˍ ꓫꓵꓽ ꓥ꓿ ꓓ-ꓠꓲ-ꓡꓲ ꓠꓬ 70 ꓘꓳꓼ ꓐꓲ ꓡꓳ꓿ ꓮ ꓟꓶ ꓖꓳ ꓑꓳꓸ ꓪꓴ-ꓢ ꓠꓴ ꓑ ꓫꓬꓼ ꓐꓴ ꓐꓱ ꓶ ꓮꓸ ꓫꓵ ꓙꓳˍ ꓡ꓾ ꓦꓬꓼ ꓠꓬꓲ ꓮ ꓡꓲ ꓫꓵ ꓙꓳˍ ꓡ꓿ ꓬꓲ ꓕꓱ ꓡꓱ ꓐꓯˍ ꓟ ꓑꓶꓸ ꓓꓴ ꓪꓴ-ꓢ ꓡꓰ ꓬꓲ-ꓢꓷ-ꓡꓰ ꓐꓴ ꓐꓱ ꓶ ꓠꓬ 70 ꓠꓽ ꓝꓰꓹ ꓔ ꓥꓳ ꓕꓱ ꓡꓱ ꓐꓯˍ ꓥ꓿ ꓠꓽ ꓕꓱ ꓕꓲ ꓘꓶꓽ ꓟ ꓠꓬ ꓟꓽ ꓙꓳˍ ꓥ꓿ 70 ꓕꓱ ꓟ ꓡꓰ ꓙꓳˍ ꓥ ꓥ꓿ 70 70 ꓧꓪꓸ ꓠꓬ ꓠꓬ ꓗꓷ ꓡꓰ 490 ꓥ꓿ 70 ꓠꓽ ꓐꓯ ꓗꓷ ꓕꓯ 70 ꓠꓽ ꓟ 70 ꓪꓸ ꓬꓰ ꓗꓷ ꓠꓬ 490꓿ ꓮ ꓕꓯ 490 ꓘꓳꓼ ꓮ ꓡꓲ ꓟꓲ ꓕꓲ ꓟ ꓮꓸ ꓫꓵ ꓔꓯ ꓐꓯ ꓐꓯ ꓠꓴ ꓠꓬ ꓟꓴꓽ ꓗꓪ ꓝꓲ ꓓꓴ ꓚꓬ ꓑꓶ ꓡꓰ ꓟ ꓠꓬ ꓒꓶꓻ ꓟꓸ ꓖꓶ ꓠꓬ ꓠꓴ ꓕꓲ ꓫꓵꓽ ꓐꓱ ꓶ ꓦꓬꓼ ꓠꓬꓲ ꓝꓰꓹ ꓔ ꓟ ꓠꓬ 70 ꓠꓽ ꓥꓳ꓿ ꓮ ꓕꓯ 70 ꓠꓽ ꓕꓱ ꓟ ꓔꓯ ꓕꓲ ꓠꓽ ꓟ ꓔꓯ ꓫꓵꓽ ꓫꓵꓽ ꓫꓵꓽ꓾ 70 ꓠꓽ ꓟ ꓔꓯ 70 ꓠꓽ ꓟ 70 ꓧꓪꓸ ꓕꓱ ꓡꓱ ꓬꓰ ꓗꓷ ꓕꓯ 490꓿ ꓮ ꓕꓯ 490 ꓕꓱ ꓟ ꓗꓪ ꓬꓲ 62 ꓠꓽ ꓐꓰ ꓮ ꓟꓬ ꓠꓽ ꓥ꓿ 62 ꓠꓽ ꓟ ꓖꓶ ꓐꓲ ꓡꓰ ꓙꓳ꓿ ꓖꓳ ꓑꓳꓸ ꓟ ꓖꓶ ꓮ ꓟꓬ ꓠꓽ ꓙꓳˍ ꓢ꓿ 62 ꓠꓽ ꓐꓲ ꓡꓰ ꓕꓯ ꓖꓳ ꓑꓳꓸ ꓦꓰꓼ ꓠꓽ ꓙꓳ ꓠ ꓗꓹ ꓥ꓿ ꓦꓰꓼ ꓠꓽ ꓗꓪ ꓙꓳ ꓫꓵꓽ ꓠꓽ ꓟ ꓖꓶ ꓐꓲ ꓡꓰ ꓕꓯ ꓬꓲ ꓟꓶꓽ ꓕꓲ ꓠꓽ ꓟ ꓡꓰ ꓙꓳˍ꓿ ꓮ ꓕꓯ ꓕꓲ ꓠꓽ ꓟ ꓠꓬ 7 ꓠꓬꓲ ꓕꓱ ꓟ ꓡꓰ ꓐꓰ ꓢꓪꓽ ꓥꓳ ꓐꓯ ꓠꓬ ꓟꓲ-ꓢ-ꓬ ꓡ ꓕꓯ ꓢ ꓘꓳ ꓐꓶꓽ ꓟꓲꓽ ꓬꓰ ꓗꓷ ꓥ ꓥ꓿ ꓟꓲ-ꓢ-ꓬ ꓔꓯ ꓓꓶ ꓗꓷ ꓐꓯ ꓠꓴ ꓠꓽ ꓠꓲ ꓢ ꓘꓳ ꓐꓶꓽ ꓟꓲꓽ ꓬꓰ ꓗꓷ ꓗꓸ ꓠꓯꓸ ꓔꓯ ꓢꓰꓼ ꓗꓷ ꓟ ꓔꓯ ꓐꓯˍ ꓥ꓿ ꓬꓲ ꓔꓯ ꓢꓰꓼ ꓗꓷ ꓗꓸ ꓠꓯꓸ ꓕꓯˍ ꓟꓲ ꓕꓲ ꓠꓽ ꓐꓶꓽ ꓔꓲ ꓙꓳˍ ꓢꓲ ꓥ꓿ ꓕꓲ ꓠꓽ ꓐꓶꓽ ꓟ ꓠꓽ ꓠꓲ ꓢ ꓘꓳ ꓕꓲ ꓐꓶꓽ ꓐꓯ ꓔꓬ ꓢꓴ ꓡꓰ ꓙꓳ꓿ ꓢ ꓠꓬꓲ ꓕꓲ ꓐꓶꓽ ꓐꓯ ꓢꓴ ꓡꓰ ꓙꓳ ꓥ꓿ ꓖꓳ ꓟ ꓫꓱ ꓫꓱ ꓟ ꓟꓳꓸ ꓖꓶ ꓓꓴ ꓕꓳ ꓶ ꓗꓪ ꓡꓳꓸ ꓠꓬꓲ ꓗꓷ ꓕꓯ ꓠꓬ ꓮ ꓟꓬ ꓫꓵꓽ ꓙꓳ꓿ ꓦ ꓐ ꓡꓲ ꓞꓲ ꓠꓬꓲꓽ ꓟ ꓓꓴ ꓢ ꓘꓳꓼ ꓐꓶꓽ ꓙꓳ ꓥ꓿ 1260 ꓠꓬꓲ ꓙꓳ꓿ ꓕꓱ ꓡꓱ ꓐꓯ ꓔ ꓫꓵꓽ ꓥ꓿ ꓕꓱ ꓟ ꓙꓵꓽ ꓔꓯ ꓗꓷ ꓧꓶ ꓕꓲ ꓡꓬꓸ ꓗꓷ ꓫꓵꓽ꓿ ꓮ ꓡꓯ ꓟꓯꓼ ꓕꓲ ꓐꓱ ꓒꓶꓻ ꓢꓴ ꓠꓬ ꓕꓱ ꓟ ꓕꓱ ꓡꓱ ꓗꓳ ꓑꓳ ꓗꓳ ꓑꓳ ꓝꓸ ꓢꓲ ꓒꓶꓻ ꓔꓬ ꓫꓵꓽ ꓙꓳ ꓥ꓿ ꓦ ꓐ ꓡꓲ ꓞꓲ ꓠꓬꓲꓽ ꓟ ꓟ ꓠꓬ 1260 ꓠꓬꓲ ꓙꓳ ꓫꓵꓽ꓿ 1260 ꓠꓬꓲ ꓟ ꓠꓬ ꓢ ꓘꓳꓼ ꓕꓲ ꓐꓶꓽ ꓙꓳ ꓫꓵꓽ꓿ ꓬꓲ ꓝꓲꓸ ꓟ ꓠꓬ ꓕꓲ ꓝꓲꓸ ꓕꓲ ꓫꓵꓽ ꓔꓯ ꓐꓯ ꓠꓬꓲ ꓫꓵꓽ꓿ ꓮ ꓕꓽ ꓬꓰ-ꓢꓴ ꓟꓲ ꓠꓯ ꓢꓯꓸ ꓔꓬ ꓕꓽ ꓠꓬ ꓢ ꓘꓳꓼ ꓐꓶꓽ ꓢꓯꓸ ꓔꓬ ꓗꓷ꓿ ꓳ ꓟ ꓔꓯ ꓕꓲ ꓐꓶꓽ ꓠꓽ ꓐꓯ ꓥꓪ ꓐꓯ ꓠꓬ ꓟꓴ ꓗꓳ ꓑꓳꓸ ꓕꓲ ꓐꓶꓽ ꓠꓽ ꓢ ꓠꓬꓲ ꓐꓶꓽ꓿ ꓮ ꓠꓬ ꓢ ꓘꓳꓼ ꓐꓶꓽ꓿ ꓮ ꓠꓬ 1260 ꓠꓬꓲ꓾ ꓮ ꓠꓬ ꓦ ꓐ ꓡꓲ ꓞꓲ ꓠꓬꓲꓽ ꓟ ꓠꓴ ꓕꓲ ꓫꓵꓽ ꓟ ꓐꓱ ꓶ ꓦꓬꓼ ꓠꓬꓲ ꓖꓳ ꓡꓱ ꓪꓴ-ꓢ ꓡꓰ ꓝꓰꓹ ꓔ ꓥ ꓐꓯˍ ꓟ ꓒꓶꓻ ꓖꓶˍ ꓟ ꓟꓲ ꓚ ꓑꓶ ꓡꓰ ꓥ ꓥ꓿ ꓮ ꓡꓲ ꓟꓲ ꓟꓸ ꓟꓲ ꓕꓱ ꓟ ꓔꓯ ꓒꓶꓻ ꓔꓯ ꓟꓽ ꓫꓱꓸ ꓡꓯꓽ ꓘꓳ ꓟ ꓮꓽ ꓘꓶꓸ ꓙꓳˍ ꓥ꓿ ꓟꓶꓽ ꓙꓽ ꓓꓳ ꓡ ꓥ ꓗꓹ ꓫꓵꓽ ꓥ ꓮꓽ ꓘꓶꓸ ꓙꓳˍ ꓥ ꓥ꓿ ꓮ ꓡꓲ ꓠꓬꓲ ꓣꓳ ꓥꓳ ꓟ ꓔꓯ ꓠꓬ ꓟꓽ ꓒꓶꓻ ꓔꓬ ꓥ꓿ ꓓ-ꓠꓲ-ꓡꓲ ꓕꓳ ꓦꓰꓼ ꓕꓱ ꓞꓲ ꓥꓪꓽ ꓞꓲ ꓛꓳꓼ ꓗꓪ ꓒ-ꓫ ꓗꓴꓷꓼ ꓓꓳ ꓡ ꓟ꓾ ꓦꓲ-ꓡꓲ ꓗꓴꓷꓼ ꓓꓳ ꓡ ꓟ꓾ ꓬꓲ-ꓡꓲ-ꓢ-ꓓ ꓪ ꓔꓲ ꓫꓵꓻˍ ꓟ ꓕꓱ ꓟ ꓮꓽ ꓙꓵˍ ꓟꓲ ꓓ-ꓠꓲ-ꓡꓲ ꓔꓯ ꓒꓶꓻ ꓟꓸ ꓖꓶ ꓡ ꓥ ꓥ ꓚ ꓑꓶ ꓡꓰ ꓡꓰ꓿ ꓮꓸ ꓛꓲ ꓑꓸ ꓕꓲ ꓟ ꓬꓲ ꓛꓲ ꓕꓱ ꓡꓱ ꓣꓴ ꓡ ꓙꓳ꓿ ꓕꓱ ꓡꓱ ꓐꓯˍ ꓟ ꓠꓬ ꓬꓲ ꓛꓲ ꓟ ꓔꓲ ꓫꓵꓸ ꓔ ꓙꓳ ꓕꓱ ꓡꓱ ꓐꓯˍ ꓥ꓿ ꓮ ꓕꓽ ꓕꓲ ꓕꓶꓻ ꓟ ꓘꓱꓻ ꓢꓲ ꓠꓬꓲ ꓮ ꓞꓹ ꓕꓲ ꓧꓪꓹ ꓡꓲ ꓕꓶꓻ ꓣꓴ ꓡ ꓙꓳ꓿ ꓪꓴꓸ ꓡꓰ ꓐꓯ ꓫꓵ꓿ ꓮ ꓟ ꓬꓲ-ꓡꓲ-ꓢ-ꓓ ꓔꓯ ꓐꓯ ꓠꓬꓲ ꓦꓲ-ꓡꓲ ꓗꓴꓷꓼ ꓔꓶ ꓢꓴ ꓠꓬ ꓬꓲ-ꓡꓲ-ꓢ-ꓓ ꓟꓯꓼ ꓓꓶꓽ ꓡꓯꓽ ꓘꓳ ꓪ ꓘꓶꓸ ꓓ ꓲ-ꓓꓲ-ꓬ ꓟꓵꓽ ꓗꓪ ꓡ ꓛꓲ ꓡ ꓥ꓾ ꓧꓶꓽ ꓟꓵꓽ ꓗꓪ ꓚꓲ ꓛꓲ ꓡ ꓫꓵꓽ꓿ ꓬꓲ ꓓꓶꓽ ꓢꓲ ꓟꓽ ꓧꓪꓸ ꓡꓰ ꓟ ꓟꓽ ꓙꓳ꓿ ꓧꓶꓽ ꓟꓵꓽ ꓗꓪ ꓛꓲ ꓡ ꓕꓯ ꓛꓱꓽ ꓧꓶ ꓘꓮꓲ ꓡꓶꓸ ꓮꓳꓽ ꓥ ꓟꓽ ꓢꓷꓸ ꓥ꓿ ꓛꓱꓽ ꓧꓶ ꓠ ꓠꓻ ꓡꓰ ꓢꓲ ꓠꓬꓲ ꓟꓶꓽ ꓦ ꓜꓯꓼ ꓝꓲꓸ ꓕꓽ ꓗꓷ ꓡꓰ ꓢꓲ ꓠꓬꓲ ꓛꓱꓽ ꓧꓶ ꓠ ꓢꓲ ꓠꓬꓲ ꓬꓲꓼ ꓙꓰ ꓗꓷ ꓥ꓿ ꓬꓲꓼ ꓙꓰ ꓗꓷ ꓕꓯ ꓫꓵꓻ ꓬꓲ ꓫꓬꓹ ꓕꓯ 33 ꓘꓳꓼ ꓡꓰ ꓙꓳˍ ꓥ ꓥ꓿ ꓬꓰ-ꓢꓴ 33 ꓘꓳꓼ ꓕꓯ ꓫꓬꓹ ꓟ ꓫꓱ ꓫꓱ ꓬꓲ-ꓡꓲ-ꓢ-ꓓ ꓕꓯ ꓟ ꓟꓲ 33 ꓘꓳꓼ ꓕꓯ ꓬꓲ ꓗꓴꓷꓼ ꓠꓬ ꓬꓲ ꓓꓽ ꓟ ꓗꓷ ꓡꓰꓳ꓿ ꓮ ꓗꓪ ꓟꓲ ꓓꓶꓽ ꓧꓪꓸ ꓡꓰꓳ꓿ ꓖꓳ ꓡꓱ ꓟꓲ ꓬꓲ ꓫꓵꓽ ꓬꓲ ꓛꓲ ꓕꓲ ꓫꓵꓻ ꓕꓲ ꓕꓶꓻ ꓟ ꓘꓱꓽ ꓡꓳ ꓐꓯ ꓠꓴ ꓥ꓿ ꓮ ꓕꓯ ꓡꓲ ꓕꓶꓻ ꓣꓳ ꓡ ꓢ ꓙꓳ꓿ ꓮ ꓟ ꓠꓲ ꓬꓲ ꓟꓯꓼ ꓢꓲ ꓒꓽ ꓡꓲ ꓣꓳ ꓠꓬꓹ ꓥ ꓥ꓿ ꓬꓲ ꓟꓯꓼ ꓢꓲ ꓒꓽ ꓡꓲ ꓣꓳ ꓟ ꓠꓬ ꓬꓲ ꓡꓲ ꓓꓶꓽ ꓧꓪ ꓡꓰ ꓟ ꓗꓴꓷꓼ ꓕꓯ ꓟ ꓔꓯ ꓡꓲ ꓣꓳ ꓔꓯ ꓐꓬꓱꓽ ꓖꓶ ꓗꓷ꓿ ꓦꓲ ꓡꓲ ꓗꓴꓷꓼ ꓕꓯ ꓟ ꓡꓲ ꓗꓴꓷꓼ ꓕꓲ ꓗꓷ ꓡꓰ ꓥ꓾ ꓡꓲ ꓫꓴ ꓐꓬꓱꓽ ꓙꓰ ꓥ꓿ ꓮ ꓕꓯ ꓡꓲ ꓫꓴ ꓗꓪ ꓙꓳ ꓢꓴ ꓔꓯ ꓟ ꓠꓬ ꓣꓳ ꓟ ꓗꓴꓷꓼ ꓓꓳ ꓡ ꓗꓪ ꓛꓲ ꓳ ꓡꓱ ꓥ ꓥ꓿ ꓝꓮꓲ ꓠꓬ ꓖꓳ ꓓꓱ ꓔꓲꓹ ꓖꓶ ꓢꓴ ꓬꓳ-ꓦ ꓦꓵꓻ ꓡ ꓟ ꓓꓳꓽ ꓥ꓿ ꓡꓴꓽ ꓘꓹ ꓕꓳ ꓶ 1 ꓕꓱ 11 ꓗꓪ ꓐꓰ 20 ꓚ ꓑꓴ ꓡꓲ ꓕꓱ ꓟ ꓡꓰ ꓓꓳꓽ ꓦ ꓡ ꓥ ꓥ꓿ ꓢ ꓚꓰ ꓡꓲ ꓬꓰ ꓔꓯ ꓓꓳꓽ ꓦ ꓖꓶ ꓡ ꓟ ꓬꓳ-ꓦ ꓦꓵꓻ ꓡ ꓟ ꓓꓳꓽ ꓦ ꓖꓶ ꓢꓴ ꓟ ꓕꓱ ꓟ ꓥꓳ ꓥ꓿ ꓝꓮꓲ ꓠꓬ ꓡꓴꓽ ꓘꓹ 1 ꓕꓱ 26 27 ꓗꓪ ꓥ꓿ ꓟ-ꓡꓲ ꓡꓰ ꓬꓰ-ꓢꓴ ꓔꓯ ꓦꓵꓻ ꓥꓳ ꓐꓯˍ ꓟ ꓓꓳꓽ ꓦ ꓢꓴˍ ꓟꓲ ꓚ ꓑꓴ ꓡꓲ ꓕꓱ ꓟ ꓥꓳ ꓥ꓿ ꓟꓴꓽ ꓗꓪ ꓝꓲ ꓓꓴ ꓝꓮꓲ ꓕꓲ ꓟ ꓣꓳ ꓬꓲ ꓟꓲ ꓢꓷꓸˍ ꓟ ꓠꓬ ꓡꓴ-ꓢꓲ-ꓩꓴ ꓥ꓿ ꓬꓲ-ꓢ-ꓬ ꓕꓳ ꓶ 14 ꓕꓱ 12 ꓝꓲꓸ ꓗꓪ ꓥ꓿ ꓮ ꓕꓯ ꓡꓴ-ꓢꓲ-ꓩ ꓥ꓾ ꓡꓴ-ꓢꓲ-ꓩꓴ ꓬꓲ ꓟꓸ ꓟꓲ ꓠꓬ ꓠꓬꓲ ꓟꓳꓻ ꓓꓴ ꓥ ꓠꓬ ꓠꓯꓼ ꓗꓳ ꓟ ꓜꓲ ꓕꓱ ꓡꓱ ꓐꓯˍ ꓟ ꓬꓲ ꓟꓸ ꓟꓲ ꓙꓳˍ ꓥ ꓥ꓿ ꓝꓮꓲ ꓠꓬ ꓬꓲ-ꓫꓲ-ꓚꓰ 28 14 ꓐꓰ 16 ꓗꓪ ꓟꓲ ꓙꓳˍ ꓥ꓿ ꓚꓲ ꓡꓳ ꓑꓶꓸ ꓜꓴ ꓗꓪ ꓟ ꓕꓲ ꓣꓳ ꓥ ꓥ꓿ ꓚꓲ ꓡꓳ ꓑꓶꓸ ꓜꓴ ꓗꓪ ꓟ ꓮ ꓕꓯ ꓬꓲ ꓠꓬ ꓝꓴꓲ ꓬꓲꓼ ꓗꓷ ꓟ ꓦꓬꓼ ꓠꓬꓲ ꓗꓪ ꓛꓲ ꓙꓲ ꓓꓰ ꓢꓴ ꓕꓲ ꓣꓳ ꓥ ꓡꓳ ꓕꓱ ꓡꓱ ꓐꓯˍ ꓥ꓿ ꓖꓳ ꓡꓱ ꓟꓲ ꓬꓲ ꓝꓴꓲ ꓬꓰ ꓗꓷ ꓕꓲ ꓠꓬꓲ ꓖꓳ ꓑꓳꓸ ꓠꓬ ꓢ-ꓓꓯ ꓥ꓾ ꓪꓴ-ꓢ ꓡꓰ ꓬꓲ ꓔꓯ ꓖꓼ ꓩꓴ ꓕꓯ ꓢ-ꓓꓯ ꓗꓷ ꓡꓰ ꓥ꓿ ꓬꓲ-ꓢ-ꓬ ꓕꓳ ꓶ 14 ꓕꓱ 12 ꓗꓪ ꓐꓰ 15 ꓗꓪ ꓛꓲ ꓙꓳˍ ꓥ꓿ ꓡꓴ-ꓢꓲ-ꓩꓴ ꓔꓯ ꓪꓴ-ꓢ ꓡꓰ ꓖꓼ ꓩꓴ ꓗꓷˍ ꓟ ꓖꓼ ꓩꓴ ꓗꓷ ꓕꓯ ꓬꓲ ꓠꓬ ꓒꓳꓹ ꓔꓳꓹ ꓢꓴ ꓕꓱ ꓡꓱ ꓗꓷ ꓡꓰ ꓥ꓿ ꓖꓳ ꓡꓱ ꓠꓬꓲ ꓢ-ꓓꓯ ꓐꓯ ꓕꓯ ꓒꓳꓹ ꓔꓳꓹ ꓢꓴ ꓛꓴꓽ ꓙꓳ ꓢꓴ ꓙ ꓖꓴ ꓗꓪ ꓗꓽ ꓢꓴ ꓥ꓿ ꓕꓱ ꓡꓱ ꓐꓯˍ ꓟ ꓬꓲ ꓟꓸ ꓟꓲ ꓙꓳˍ ꓥ ꓥ꓿ ꓬꓲ ꓝꓴꓲ ꓠꓬ ꓮꓸ ꓫꓵ ꓥ ꓐꓯ ꓗꓷ ꓪꓴ-ꓢ ꓔꓱꓹ ꓪꓴꓸ ꓒꓬꓱꓼ ꓠꓲꓹ ꓫꓵˍ ꓟ ꓠꓲꓹ ꓟ ꓥ꓿ ꓪꓴ-ꓢ ꓙꓵꓽ ꓠꓬꓲꓸ ꓕꓲ ꓗꓪ ꓠꓬꓲꓸ ꓠꓸ ꓠꓲꓹ ꓫꓵˍ ꓟ ꓠꓲꓹ ꓟ ꓚꓲ ꓛꓬ ꓔꓯ ꓓꓳꓹ ꓟꓴˍ ꓐꓯ ꓛꓳ ꓥ꓿ ꓕꓱ ꓟ ꓠꓬ ꓬꓰ-ꓢꓴ ꓐꓰ ꓢ-ꓓꓯ ꓟꓽ ꓫꓱꓸ ꓡꓯꓽ ꓘꓳˍ ꓟ ꓠꓬ ꓬꓰ-ꓢꓴ ꓔꓯ ꓟꓳꓸ ꓠꓬ ꓒꓲ-ꓡꓲ-ꓒꓲ 2 ꓕꓱ ꓗꓪ ꓐꓯˍ ꓕꓯ ꓮꓽ ꓟꓴ ꓟꓴ ꓗꓪ ꓠꓬꓹ ꓢꓲ ꓠꓬꓲ ꓙꓵꓽ ꓪ ꓕꓱ ꓟ ꓡꓳ ꓔ ꓬꓰ ꓢꓲ ꓠꓬꓲ ꓚꓳ ꓑꓸ ꓒꓬꓱꓽ ꓣꓴˍ ꓥ ꓕꓱ ꓡꓱ ꓐꓯˍ ꓥ꓿ ꓵ ꓗꓪ ꓡ ꓢꓲ ꓠꓬꓲ ꓡ ꓞꓳ ꓒꓬꓱꓽ ꓡꓳ꓿ ꓠ ꓡꓳꓸ ꓒꓵꓽ ꓛꓳ ꓢꓲ ꓠꓬꓲ ꓡꓯꓼ ꓐꓳ ꓔꓶꓸ ꓓꓴ ꓗꓪ ꓫꓵꓻ ꓗꓷꓳ꓿ ꓖꓳ ꓡꓱ ꓠꓬꓲ ꓪꓴ-ꓢ ꓡꓰ ꓬꓲ ꓔꓯ ꓛꓵꓽ ꓔꓴ ꓗꓷꓳ ꓠꓴ ꓥ꓿ ꓟꓬꓱ ꓥ ꓔ ꓑꓳꓸ ꓕꓯꓽ ꓢꓲ ꓟꓴˍ ꓟ ꓟꓬꓱ ꓕꓲ ꓟꓬꓱ ꓖꓶ ꓗꓷꓳ꓿ ꓮꓽ ꓟꓴ ꓟꓴ ꓗꓪ ꓬꓲ ꓔꓯ ꓛꓵꓽ ꓔꓴ ꓗꓷꓳ꓿ ꓪꓴ-ꓢ ꓡꓯꓼ ꓙ ꓐꓽ ꓗꓪ ꓠꓬꓲꓸ ꓠꓸ ꓡꓰꓳ꓿ ꓮ ꓡꓲ ꓟꓲ ꓢ-ꓓꓯ ꓕꓱ ꓟ ꓠꓬ ꓪꓴ-ꓢ ꓡꓯꓼ ꓙ ꓐꓽ ꓗꓪ ꓠꓬꓲꓸ ꓠꓸ ꓢꓲ ꓪꓴ-ꓢ ꓔꓯ ꓪꓴꓸ ꓬꓰ ꓠꓲꓹ ꓫꓵˍ ꓟ ꓠꓲꓹ ꓟ ꓙꓳˍ ꓟ ꓑꓶꓸ ꓓꓴ ꓪꓴ-ꓢ ꓡꓰ ꓬꓲ ꓔꓯ ꓣꓴ ꓬꓯꓼ ꓗꓷꓳ ꓣꓳ ꓥ꓿ ꓟꓲ ꓠꓯ ꓗꓪ ꓛꓲ ꓣꓴ ꓬꓯꓼ ꓗꓷ ꓟ ꓟꓽ ꓥ ꓥ꓿ ꓠꓯꓸ ꓓꓴꓽ ꓗꓪ ꓛꓲ ꓠꓯ ꓞꓲꓹ ꓟ ꓟꓵꓽ ꓗꓪ ꓛꓲ ꓣꓴ ꓬꓯꓼ ꓗꓷꓳ ꓕꓱ ꓡꓱ ꓐꓯ ꓫꓵꓽ ꓥ꓿ ꓖꓳ ꓡꓱ ꓠꓬꓲ ꓢ-ꓓꓯ ꓬꓲ ꓝꓴꓲ ꓕꓱ ꓟ ꓠꓬ ꓪꓴ-ꓢ ꓔꓱꓹ ꓪꓴꓸ ꓒꓬꓱꓼ ꓡ ꓝꓲ ꓠꓲꓹ ꓫꓵˍ ꓟ ꓝꓴꓲ ꓥ ꓠꓬꓲ ꓪꓴ-ꓢ ꓡꓰ ꓬꓲ ꓔꓯ ꓖꓼ ꓩꓴ ꓗꓷꓳ ꓥ꓿ ꓪꓴ-ꓢ ꓔꓬ ꓖꓴ ꓗꓪ ꓐꓰ ꓖꓼ ꓩꓴ ꓗꓷꓳ꓿ ꓠꓬꓲꓸ ꓠꓬꓲ ꓪꓴ-ꓢ ꓜꓽ ꓐꓴ ꓔꓯ ꓓꓰꓺ ꓢꓴ ꓕꓱ ꓡꓱ ꓬꓰ ꓔꓬ ꓥ ꓥ꓿ ꓮ ꓝꓮꓲ ꓕꓲ ꓟꓬꓱ ꓣꓳ ꓢꓷꓸˍ ꓟ ꓪꓴ-ꓢ ꓙꓵꓽ ꓠꓬꓲꓸ ꓕꓲ ꓚꓳ ꓡꓳ ꓗꓪ ꓔꓬ ꓢꓴ ꓥ꓿ ꓪꓴ-ꓢ ꓙꓵꓽ ꓠꓬꓲꓸ ꓕꓲ ꓐꓰ ꓪꓴ-ꓢ ꓢꓲꓽ ꓫꓬ ꓟ ꓔꓶꓸ ꓗꓪ ꓔꓬ ꓢꓴ ꓟꓴꓽ ꓗꓪ ꓝꓲ ꓓꓴ ꓕꓱ ꓟ ꓠꓬ ꓚꓲ ꓡꓳ ꓑꓶꓽ ꓕꓱ ꓡꓱ ꓐꓯˍ ꓥ ꓥ꓿ ꓚꓲ ꓡꓳ ꓑꓶꓽ ꓐꓯˍ ꓟ ꓠꓬ ꓘꓯ-ꓣꓴ-ꓐꓲ ꓕꓱ ꓡꓱ ꓐꓯ ꓫꓵꓽ ꓥꓳ ꓥ꓿ ꓮ ꓕꓯ ꓘꓯ-ꓣꓴ-ꓐꓲ ꓐꓯ ꓕꓯ ꓠꓬ ꓬꓲ ꓜꓴ꓾ ꓘꓯ-ꓣꓴ ꓐꓯ ꓠꓬ ꓕꓲ ꓟꓽ ꓥ꓿ ꓚꓲ ꓡꓳ ꓑꓶꓽ ꓕꓲ ꓟꓽ꓿ ꓮ ꓕꓯ ꓚꓲ ꓡꓳ ꓑꓶꓽ ꓮꓽ ꓟꓬꓹ ꓥꓳ ꓐꓯ ꓠꓬ ꓘꓯ-ꓣꓴ-ꓐꓲ ꓕꓱ ꓡꓱ ꓐꓯ ꓔ꓿ ꓮ ꓕꓯ ꓚꓲ ꓡꓳ ꓑꓶꓽ ꓠꓬ ꓕꓯ ꓟꓲ ꓪꓴ-ꓢ ꓚꓳ ꓡꓳ ꓗꓪ ꓡꓰ ꓔꓬ ꓫꓵꓽ ꓥ ꓥ꓿ ꓪꓴ-ꓢ ꓙꓵꓽ ꓠꓬꓲꓸ ꓕꓲ ꓚꓳ ꓡꓳ ꓗꓪ ꓥ ꓠꓬ ꓡꓳꓸ ꓠ ꓗꓹ ꓫꓵꓽ ꓗꓪ ꓔꓬ ꓢꓴ ꓕꓲ ꓜꓴꓻ ꓥ ꓥ꓿ ꓪꓴ-ꓢ ꓟꓲ ꓓꓳꓽ ꓐꓰ ꓪꓴ-ꓢ ꓢꓲꓽ ꓫꓬ ꓟ ꓔꓯ ꓡꓳꓸ ꓢꓴ ꓕꓱ ꓡꓱ ꓐꓯ ꓫꓵꓽ ꓥ꓿ ꓪꓴ-ꓢ ꓟꓲ ꓓꓳꓽ ꓔꓯ ꓡꓳꓸ ꓢꓴ꓾ ꓪꓴ-ꓢ ꓢꓲꓽ ꓫꓬ ꓟ ꓔꓯ ꓡꓳꓸ ꓢꓴ꓿ ꓬꓲ ꓚꓰ ꓪꓴ ꓢ ꓕꓱ ꓠꓬꓲꓽ ꓞꓲ ꓡꓲ ꓝꓲꓸ ꓗꓪ ꓥ꓿ ꓬꓲ ꓓꓲꓽ ꓐꓱ ꓗꓪ ꓐꓰ ꓮꓸ ꓓꓯꓽ ꓐꓰ ꓬꓲ ꓪꓽ ꓔꓯ ꓖꓼ ꓩꓴ ꓗꓷ ꓕꓯ ꓝꓮꓲ ꓟꓽ ꓓꓵꓽ ꓡ ꓠꓹ ꓟ ꓗꓹ ꓘꓶꓻ ꓒꓲꓼ ꓗꓪ ꓡꓳꓸ ꓢꓴ ꓖꓳ ꓟ ꓠꓬ ꓚꓲꓸ ꓡꓳ ꓑꓶꓽ ꓥ ꓕꓱ ꓡꓱ ꓐꓯˍ ꓥ꓿ ꓐꓬ ꓞꓹ ꓟ ꓮꓸ ꓕꓽ ꓮꓸ ꓔꓳꓸ ꓐꓬ ꓞꓹ ꓟ ꓮꓸ ꓕꓽ ꓔꓯꓹ ꓢꓲ ꓠꓬꓲ ꓗꓹ ꓘꓶꓽ ꓡꓳꓸ ꓠꓬꓹ ꓔꓬ ꓣꓳ꓿ ꓖꓳ ꓡꓱ ꓠꓬꓲ ꓠꓬꓲꓸ ꓠꓬꓲ ꓗꓪ ꓛꓲ ꓚꓲꓸ ꓡꓳ ꓑꓶꓽ ꓠꓬ ꓬꓲ ꓓꓵꓽ ꓐꓱ ꓗꓹ ꓘꓶꓽ ꓡꓳꓸ ꓠꓬꓹ ꓔꓬ꓿ ꓬꓲ ꓓꓵꓽ ꓐꓱ ꓗꓪ ꓐꓰ ꓠꓯ ꓙꓲ ꓠꓬ ꓡꓲ ꓓꓴꓽ ꓕꓱ ꓡꓱ ꓡ ꓥ ꓥ꓿ ꓬꓲ ꓚꓰ ꓪꓴꓸ ꓕꓳ ꓗꓪ ꓣꓳ ꓡꓳꓸ ꓠꓬꓲ ꓔꓯ ꓡꓲ ꓓꓴꓽ ꓗꓪ ꓐꓰ ꓠꓬꓲꓽ ꓓꓴꓽ ꓕꓱ ꓟ ꓠꓬ ꓠꓬꓲꓸ ꓠꓬꓲ ꓐꓯ ꓓꓯ ꓗꓪ ꓙꓳˍ ꓥ꓿ ꓮ ꓠꓱ ꓕꓯ ꓟ ꓐ-ꓐꓲ-ꓡꓶ ꓠꓬꓲꓸ ꓠꓬꓲ ꓠꓬ ꓐꓯ ꓓꓯ ꓥ ꓠꓬ ꓲ-ꓣ ꓟꓵꓽ ꓥ꓿ ꓲ-ꓣ ꓟꓵꓽ ꓗꓪ ꓟ ꓐꓯ ꓓꓯ ꓡꓳ ꓒꓱ ꓗꓪ ꓪ ꓔꓲ ꓡꓳ ꓒꓱ ꓗꓪ ꓬꓲ ꓓꓰꓽ ꓐꓱ ꓗꓪ ꓐꓰ ꓡꓻˍ ꓟ ꓕ ꓖꓶ ꓢꓲ ꓠꓯ ꓬꓰ꓾ ꓬꓴ-ꓩ-ꓔꓲ ꓢꓲ ꓠꓯ ꓬꓰ꓾ ꓪꓴꓽ ꓗꓪ ꓕꓱ ꓡꓱ ꓬꓲꓻ ꓡ ꓢꓲ ꓠꓬꓲ ꓒ-ꓫꓬ ꓖꓳ ꓗꓪ ꓬꓲꓻ ꓓꓵꓽ ꓬꓰ ꓥ ꓥ꓿ ꓒ-ꓫꓬ ꓬꓲ ꓡꓴꓽ ꓐꓱ ꓗꓪ ꓮ ꓕꓯ ꓠꓯ ꓬꓲꓻ ꓕꓱ ꓟ ꓔꓯ ꓠꓬ ꓓꓯ ꓢꓴ ꓓꓯ ꓬꓯꓼ ꓢꓴ ꓬꓯꓼ ꓥ꓿ ꓠꓬꓲꓸ ꓪꓴꓸ ꓓꓵ ꓗꓪ ꓛꓲ ꓫꓲ-ꓡꓲ-ꓬ ꓟꓵꓽ ꓗꓪ ꓛꓲ ꓓꓯ ꓓꓯ ꓬꓯꓼ ꓬꓯꓼ ꓕꓱ ꓡꓱ ꓬꓰ ꓗꓷꓳ꓿ ꓮꓸ ꓫꓵ ꓧꓪ ꓔꓬ ꓡ ꓐꓯ ꓠꓬ ꓬꓲ ꓓꓰꓽ ꓐꓱ ꓧꓪ ꓥ ꓡꓳ꓿ ꓮꓽ ꓟ ꓟꓲ ꓧꓪ ꓟꓽ ꓟꓶ꓿ ꓮꓸ ꓙꓬ ꓡꓳ ꓕꓱ ꓟ ꓔꓯ ꓠꓬ ꓓꓯ ꓓꓯ ꓬꓯꓼ ꓬꓰˍ ꓟꓲ ꓬꓲ ꓓꓰꓽ ꓐꓱ ꓗꓪ ꓚꓳꓹ ꓓꓳ ꓡ ꓥ ꓕꓱ ꓡꓱ ꓐꓯˍ ꓟꓲ ꓬꓲ ꓓꓰꓽ ꓐꓱ ꓧꓪ ꓟꓽ ꓟꓶ꓿ ꓮꓸ ꓫꓵ ꓑꓶꓸ ꓓꓴ ꓟꓽ ꓧꓪ ꓟꓶˍ꓿ ꓚꓲ ꓡꓳ ꓑꓶꓽ ꓕꓱ ꓟ ꓬꓲ ꓟꓲꓽ ꓬꓰ ꓔꓬ ꓥ ꓥ꓿ ꓣꓳꓽ ꓡꓰ ꓐꓰ ꓟ ꓡ ꓞꓳ ꓔꓯ ꓟꓽ ꓓꓵꓽ ꓬꓰ ꓝꓲ꓿ ꓓꓵꓽ ꓟꓽ ꓓ꓿ ꓮ ꓡꓲ ꓐꓯ ꓠꓬ ꓝꓴꓲ ꓙꓳ ꓢꓴ ꓖꓳ ꓗꓪ ꓓꓵꓽ ꓟꓽ ꓓ꓿ ꓜꓽ ꓢꓲ ꓝꓴꓲ ꓙꓳˍ ꓟ ꓢꓶꓹ ꓢꓶ ꓙꓳˍ ꓟ ꓡꓰ ꓟꓽ ꓞꓲ꓿ ꓮꓸ ꓫꓵ ꓢꓶꓹ ꓢꓶ ꓙꓳˍ꓿ ꓜꓽ ꓗꓷ ꓠꓬ ꓟꓽ ꓫꓵ ꓡꓳ ꓫꓵ ꓢꓯꓼ ꓟꓬ ꓢꓶꓹ ꓢꓶ ꓬꓲ ꓓꓰꓽ ꓐꓱ ꓘꓴꓽ ꓗꓪ ꓙꓳˍ꓿ ꓮꓽ ꓟ ꓓꓵꓽ ꓙꓰ ꓥ ꓟꓲ ꓖꓳ ꓟ ꓜꓽ ꓗꓷ ꓠꓬ ꓟꓽ ꓫꓵꓻ꓿ ꓡ ꓞꓳ ꓔꓯ ꓟꓽ ꓫꓵꓻ ꓫꓵ ꓝꓴꓲ ꓠꓯꓸꓼ ꓗꓪ ꓢꓯꓸ ꓔꓬ ꓝꓲ ꓠꓲꓹ ꓟꓽ ꓫꓵꓻ ꓙꓳ ꓥ ꓪꓴ-ꓢ ꓠꓬ꓿ ꓕꓱ ꓟ ꓑꓶꓸ ꓓꓴ ꓝꓴꓲ ꓙꓳ ꓢꓴ ꓠꓬ ꓫꓵꓻ ꓠ ꓗꓷ ꓡꓰ ꓠꓬꓲ ꓢꓯꓸ ꓟꓵꓽ ꓗꓪ ꓐꓰ ꓖꓼ ꓩꓴ ꓗꓷꓳ꓿ ꓖꓳ ꓡꓱ ꓟꓲ ꓠꓬꓲꓸ ꓠꓬꓲ ꓣꓳ ꓬꓰ-ꓢꓴ ꓑꓶꓸ ꓓꓴ ꓪꓴ-ꓢ ꓜꓽ ꓐꓴ ꓒꓬꓱꓼ ꓡ ꓐꓷˍ ꓠꓬ ꓒꓵꓽ ꓒ ꓐꓴ ꓟꓽ ꓜꓽ ꓗꓷ ꓟ ꓢꓲꓹ ꓜꓲ ꓗꓪ ꓟ ꓬꓲ ꓢꓶꓽ ꓜꓽ ꓠꓹ ꓟ ꓙꓵꓽ ꓪ ꓖꓶˍ ꓥ ꓕꓱ ꓡꓱ ꓐꓯˍ ꓥ꓿ ꓟ ꓠꓬꓲꓸ ꓠꓬꓲ ꓣꓳ ꓐꓴ ꓔꓯ ꓐꓯ ꓔꓬ ꓫꓵ꓿ ꓪꓴ-ꓢ ꓜꓽ ꓐꓴ ꓟꓽ ꓥ ꓐꓷˍ ꓠꓬ ꓪꓴ-ꓢ ꓡꓰ ꓙꓰ ꓝꓲˍ ꓟ ꓬꓲ ꓝꓲꓸ ꓟꓽ ꓥ ꓐꓷˍ ꓠꓬ ꓬꓲ ꓓꓰꓽ ꓐꓱ ꓗꓪ ꓟ ꓗꓪ ꓙꓰ ꓢꓲ ꓢꓶꓹ ꓢꓶ ꓘꓴꓽ ꓤ ꓟꓽ ꓓ ꓥ꓿ ꓟꓴꓽ ꓗꓪ ꓝꓲ ꓓꓴ ꓚꓬ ꓑꓳ ꓡꓰ ꓬꓲ ꓟꓲꓽ ꓐꓬꓱꓽ ꓘꓶꓽ ꓟꓴꓽ ꓡꓳ ꓢ ꓘꓪ ꓟꓯꓻ ꓢꓲ ꓠꓬꓲ ꓕꓱ ꓡꓱ ꓡꓳꓸ ꓔꓬ ꓫꓵꓽ ꓥ ꓥ꓿ ꓝꓮꓲ ꓓꓳ ꓙꓰ ꓕꓳ ꓶ 25 ꓕꓱ 17 ꓗꓪ ꓐꓰ 22 ꓥ꓿ ꓚꓲ ꓡꓳ ꓑꓶꓽ ꓠꓬꓲꓽ ꓟ ꓘꓶꓽ ꓫꓵꓽ ꓝꓲꓸ ꓖꓶ ꓕꓯ ꓟ ꓔꓯ ꓡꓳꓸ ꓔꓬ ꓠꓴ ꓥ꓿ ꓘꓶꓽ ꓫꓵꓽ ꓝꓲꓸ ꓖꓶ ꓐꓯ ꓕꓯ ꓢꓲ ꓮꓸ ꓫꓵ ꓙꓳˍ ꓬꓲ ꓘꓴꓽ ꓗꓪ ꓙꓵꓽ ꓗ ꓞꓲ ꓚꓴꓽ ꓐꓳ ꓔ ꓟ ꓮꓸ ꓛꓲ ꓠꓬꓲꓽ ꓒꓬꓸ ꓥ꓿ ꓠꓱꓸ ꓐꓯꓼ ꓡꓰ ꓮꓸ ꓣꓳ ꓙ ꓥꓳ꓿ ꓬꓲ ꓪꓰ ꓪꓰˍ ꓟ ꓬꓲ ꓘꓴꓽ ꓗꓪ ꓗꓷ ꓔ꓿ ꓝꓮꓲ ꓠꓬ ꓮꓸ ꓫꓵ ꓗꓷ ꓔ꓿ ꓟ-ꓠ꓿ ꓟ ꓠ ꓕꓱ ꓟ ꓠꓬ ꓘꓶꓽ ꓫꓵꓽ ཙꓲ ꓖꓶ ꓗꓪ ꓟꓽ ꓗꓷ ꓔ ꓐꓷˍ ꓠꓬ ꓛꓵꓽ ꓡꓰ ꓫꓵꓽ ꓥ ꓥ꓿ ꓖꓳ ꓡꓱ ꓟꓲ ꓘꓶꓽ ꓫꓵꓽ ཙꓲ ꓖꓶ ꓗꓷ ꓔ ꓟ ꓠꓬ ꓟꓽ ꓛꓵꓽ ꓡꓰ꓿ ꓮ ꓕꓯ ꓘꓶꓽ ꓫꓵꓽ ཙꓲ ꓖꓶ ꓕꓱ ꓟ ꓬꓲ ꓑꓲꓸ ꓓꓴ ꓥ꓾ ꓬꓲ ꓑꓲꓸ ꓓꓴ ꓕꓱ ꓟ ꓔꓯ ꓠꓬ ꓫꓵꓻ ꓡꓰ ꓟꓲ ꓔ ꓥ ꓥ꓿ ꓫꓵꓻ ꓟꓲ ꓔ ꓟ ꓬꓲ ꓔꓱꓹ ꓫꓵ ꓗꓪ ꓕꓱ ꓡꓱ ꓐꓯ ꓛꓳ ꓥ꓾ ꓬꓲ ꓐꓬꓱꓽ ꓐꓳ ꓟꓽ ꓗꓴꓸ ꓥ꓿ ꓖꓳ ꓡꓱ ꓟꓲ ꓘꓶꓽ ꓫꓵꓽ ཙꓲ ꓖꓶ ꓕꓱ ꓡꓱ ꓗꓹ ꓡꓳ ꓐꓯ ꓠꓬ ꓕꓱ ꓗꓪ ꓬꓲ ꓔꓱꓹ ꓫꓵ ꓗꓪ ꓠꓬ ꓪꓴ-ꓢ ꓙꓵꓽ ꓠꓬꓲꓸ ꓕꓲ ꓕꓱ ꓡꓱ ꓐꓯ ꓫꓵꓽ ꓥ ꓥ꓿ ꓣꓱꓽ ꓢꓲꓽ ꓫꓬ ꓕꓳ ꓶ ꓗꓪ ꓠꓬ ꓣꓱꓽ ꓛꓰ ꓟꓶ ꓕꓲ ꓕꓱ ꓡꓱ ꓐꓯ ꓫꓵꓽ꓿ ꓣꓱꓽ ꓛꓰ ꓟꓶ ꓕꓲ ꓕꓱ ꓟ ꓠꓬ ꓘꓶꓽ ꓫꓵꓽ ཙꓲ ꓖꓶ ꓬꓲ ꓔꓱꓹ ꓫꓵ ꓗꓪ ꓪꓴ-ꓢ ꓙꓵꓽ ꓠꓬꓲꓸ ꓕꓲ꓿ ꓮ ꓕꓯ ꓪꓴ-ꓢ ꓙꓵꓽ ꓠꓬꓲꓸ ꓕꓲ ꓕꓱ ꓟ ꓕꓲ ꓕꓲ ꓛꓱꓽ ꓖꓳ ꓕꓲ ꓛꓱꓽ ꓗꓪ ꓚꓲ ꓡꓳ ꓑꓶꓽ ꓔꓬ ꓥ ꓥ꓿ ꓕꓱ ꓗꓪ ꓗꓷ ꓚꓲ ꓡꓳ ꓑꓶꓽ ꓔꓬ ꓬꓲ ꓓꓵ ꓡꓯꓼ ꓟ ꓕꓱ ꓡꓱ ꓬꓰ ꓠꓬꓹ ꓟ ꓥ꓿ ꓗꓳꓸ ꓛꓱꓽ ꓗꓷ ꓚꓲ ꓡꓳ ꓑꓶꓽ ꓟ ꓔꓬ ꓬꓲ ꓓꓵ ꓡꓯꓼ ꓟ ꓕꓱ ꓡꓱ ꓬꓰ ꓔꓬ ꓙꓳ ꓐꓳ ꓟꓽ ꓗꓴꓸ ꓥ ꓬꓲ ꓐꓬꓱꓽ꓿ ꓕꓲ ꓕꓲ ꓛꓱꓽ ꓟ ꓬꓲ ꓓꓵ ꓡꓯꓼ ꓗꓳꓸ ꓛꓱꓽ ꓟ ꓬꓲ ꓓꓵ ꓡꓯꓼ ꓕꓱ ꓡꓱ ꓔꓱꓹ ꓡꓯꓽ ꓘꓳ ꓕꓯ ꓠꓬ ꓣꓱꓽ ꓛꓰ ꓟꓶ ꓕꓲ ꓟ ꓬꓲ ꓔꓱꓹ ꓫꓵ ꓗꓪ ꓕꓲ ꓕꓲ ꓔꓳ ꓕꓲ ꓕꓲ ꓟ ꓗꓷ ꓔ ꓟ ꓠꓬ ꓢꓲꓽ ꓫꓬ ꓦꓲ ꓗꓪ ꓠꓬ ꓠꓬꓲꓽ ꓗꓷ ꓕꓱ ꓙꓳ ꓚꓰꓼ ꓥ ꓥ꓿ ꓢꓲꓽ ꓫꓬ ꓦꓲ ꓗꓪ ꓠꓬ ꓗꓷ ꓠꓬꓲꓽ ꓗꓷ ꓕꓱ ꓡꓱ ꓙꓳ ꓔꓯ ꓕꓱ ꓗꓪ ꓕꓲ ꓗꓷ ꓗꓪ ꓕꓲ ꓗꓷ ꓥ꓿ ꓕꓱ ꓕꓲ ꓗꓷ ꓠꓬ ꓘꓶꓸ ꓢꓲꓽ ꓫꓬ ꓗꓷ ꓐꓯ ꓫꓵꓽ ꓥ ꓥ꓿ ꓮꓸ ꓔꓲ ꓫꓵ ꓗꓪ ꓛ ꓔ ꓟ ꓠꓬ ꓟꓶ ꓛ ꓥ꓿ ꓮ ꓕꓯ ꓕꓱ ꓗꓪ ꓬꓲ ꓘꓴꓽ ꓗꓪ ꓢꓲ ꓠꓬꓲ ꓘꓶꓽ ꓫꓵꓽ ཙꓲ ꓖꓶ ꓕꓱ ꓟ ꓗꓷ ꓔ ꓫꓵꓽ꓿ ꓮ ꓕꓯ ꓑ ꓫꓬꓼ ꓐꓱ ꓶ ꓝꓴꓲ ꓖꓼ ꓖꓶ ꓟꓶ ꓠꓹ ꓟ ꓓꓰꓽ ꓠꓬꓲ ꓛꓲ ꓡ ꓕꓯ ꓕꓲ ꓘꓳꓼ ꓢꓲ ꓕꓲ ꓧꓪꓸ ꓛꓲ ꓡ ꓫꓵꓽ ꓥ ꓥ꓿ ꓖꓳ ꓕꓲ ꓠꓬꓲ ꓛꓲ ꓡ ꓕꓯ ꓔꓲ ꓒ ꓠꓬ ꓬꓲ ꓘꓴꓽ ꓪ ꓖꓰ ꓠ ꓗꓹ ꓫꓵꓽ꓿ ꓕꓱ ꓗꓪ ꓪꓴ-ꓢ ꓣꓱꓽ ꓛꓰ ꓟꓶ ꓕꓱ ꓗꓪ ꓫꓵꓽ ꓕꓱ ꓡꓱ ꓧꓶ ꓠ ꓗꓹ ꓫꓵꓽ ꓥ꓿ ꓪꓴ-ꓢ ꓠꓬꓲ ꓝꓴꓲ ꓖꓽ ꓖꓶ ꓡ ꓠꓹ ꓟ ꓓꓰꓽ ꓠ ꓗꓹ ꓫꓵꓽ꓿ ꓬꓲ ꓚꓲ ꓛꓬ ꓐꓱ ꓶ ꓟꓲ ꓓꓰꓽ ꓠ ꓗꓹ꓾ ꓑ ꓫꓬꓼ ꓐꓱ ꓶ ꓟꓲ ꓓꓰꓽ ꓠ ꓗꓹ ꓫꓵꓽ꓿ ꓕꓱ ꓗꓪ ꓙꓰ ꓕꓯ ꓟꓲꓽ ꓬꓰ ꓟꓽ ꓜꓳꓽ ꓐꓷ ꓠꓬ ꓫꓵꓻ ꓫꓵꓽ꓿ ꓘꓶꓽ ꓫꓵꓽ ཙꓲ ꓖꓶ ꓕꓱ ꓟ ꓠꓬ ꓙꓵꓽ ꓪ ꓟꓽ ꓙꓳ ꓢꓴ ꓠꓶꓽ ꓟꓽ ꓓ ꓥ꓿ ꓮ ꓕꓽ ꓕꓲ ꓕꓲ ꓗꓷ ꓗꓪ ꓥ ꓟꓲ ꓕꓲ ꓘꓳꓼ ꓕꓲ ꓧꓪꓸ ꓟꓽ ꓥ ꓠꓬ ꓖꓰ ꓟꓽ ꓓ꓿ ꓔꓲ ꓒ ꓓꓽ ꓟ ꓡꓰ ꓟꓽ ꓥ ꓠꓬ ꓖꓰ ꓟꓽ ꓓ꓿ ꓮ ꓕꓯ ꓔꓲ ꓒ ꓓꓽ ꓟ ꓙꓰ ꓕꓯ ꓥꓳ ꓐꓯ ꓡꓰ ꓠꓲ ꓗꓲ ꓡꓲ ꓗꓲ ꓡꓲ ꓟꓶ ꓓꓴ ꓥ꓿ ꓔꓯ ꓐꓯ ꓞꓲ ꓟꓶ ꓪ ꓞꓳ ꓦ ꓠ ꓔ ꓫꓵ꓿ ꓮ ꓝꓮꓲ ꓥꓳ ꓐꓯ ꓠꓬꓲ ꓛꓲ ꓒꓯꓹ ꓗꓪ ꓚꓲ ꓚ ꓞꓳ ꓠ ꓔ ꓫꓵ꓿ ꓚꓲ ꓚ ꓞꓳ ꓢꓲ ꓠꓬꓲ ꓬꓲ ꓠꓬ ꓖꓪ ꓬꓲ ꓘꓴꓽ ꓗꓪ ꓟꓲꓽ ꓬꓰ ꓬꓲ ꓢꓯꓸ ꓔꓬ ꓐꓷˍ ꓠꓬ ꓗꓲꓸ ꓡꓰ ꓟꓶ ꓢꓯꓼ ꓑ ꓙꓽ꓿ ꓮ ꓕꓯ ꓗꓲꓸ ꓡꓰ ꓟꓶ ꓢꓯꓼ ꓟꓽ ꓟꓶ ꓡꓰꓳ ꓐꓯ ꓠꓬ ꓝꓮꓲ ꓕꓲ ꓣꓳ ꓖꓰ ꓟꓽ ꓓꓳ꓿ ꓮꓽ ꓟ ꓖꓰ ꓮꓽ ꓟ ꓫꓵ꓾ ꓮꓽ ꓟ ꓖꓰ ꓮꓽ ꓟ ꓫꓵ ꓫꓵ꓿ ꓶꓻ ꓠꓬ ꓕꓱ ꓗꓪ ꓫꓵꓻ ꓢꓴ ꓕꓱ ꓟ ꓔꓯ ꓠꓬ ꓚꓵꓹ ꓓꓳ ꓡ ꓠ ꓗꓹ ꓥ ꓥ꓿ ꓚꓲ ꓚ ꓡꓰ ꓬꓲ ꓛꓲ ꓒꓯꓹ ꓞꓳ ꓦ ꓟ ꓗꓪ ꓐꓰ ꓖꓳ ꓓꓳ ꓡ ꓠ ꓗꓹ ꓫꓵ꓿ ꓪꓴꓸ ꓡꓰ ꓟꓲ ꓢꓲ ꓒꓽ ꓬꓰ-ꓢꓴ ꓙꓲ-ꓢꓴ ꓫꓵꓻ ꓕꓯ ꓕꓱ ꓗꓪ ꓟꓶ ꓗꓷ ꓦ ꓠꓴ ꓪꓽ ꓧꓽ ꓡꓰꓳ ꓓꓴ ꓥ꓿ ꓠꓱ ꓮ ꓕꓯꓽ ꓢꓲ ꓗꓪ ꓐꓰ ꓟꓶ ꓛꓬ ꓗꓪ ꓛꓲ ꓧꓽ ꓡꓰꓳ꓿ ꓮꓸ ꓫꓵ ꓟꓸ ꓟꓲ ꓙꓳ ꓕꓯ ꓟ ꓮꓽ ꓟ ꓟꓲ ꓕꓱ ꓗꓪ ꓙꓰ ꓓꓻ ꓣꓳ ꓐꓯ ꓫꓵ ꓥ꓿ ꓮꓽ ꓟ ꓟꓲ ꓙꓰ ꓓꓻ ꓣꓳ꓿ ꓮꓽ ꓙꓵ ꓢꓴ ꓠꓬ ꓔꓲ ꓒ ꓫꓱ ꓫꓱ ꓙꓰ ꓓꓻ ꓣꓳ꓿ ꓔꓲ ꓒ ꓓꓽ ꓟ ꓠꓬ ꓮꓽ ꓟ ꓗꓷ ꓡꓰ ꓥ꓿ ꓘꓶꓽ ꓫꓵꓽ ꓝꓲꓸ ꓖꓶ ꓕꓱ ꓟ ꓟꓽ ꓥ ꓢꓲ ꓒꓽ ꓬꓰ-ꓢꓴ꓿ ꓮ ꓠꓯ ꓣꓳ ꓕꓲ ꓜꓴ ꓟ ꓔꓯ ꓗꓪ ꓠꓬꓲꓸ ꓠꓸ ꓔꓬ ꓢꓴ ꓠꓬ ꓔꓲ ꓒ꓿ ꓮꓽ ꓟ ꓥ ꓟꓲ ꓬꓰ-ꓢꓴ ꓟꓬꓱ ꓗꓪ ꓐꓰ ꓐꓹ ꓐ ꓔꓯ ꓓꓰꓽ ꓠꓹ ꓟ ꓙꓵꓽ ꓪ ꓙꓳ ꓡꓳ꓿ ꓮ ꓕꓯ ꓕꓲ ꓕꓲ ꓔꓳꓸ ꓠꓬ ꓚꓲ ꓡꓳ ꓑꓶꓽ ꓟ ꓡꓳꓸ ꓠꓬꓲ ꓟꓽ ꓛꓵ ꓐꓯ ꓫꓵ ꓥ꓿ ꓣꓳ ꓔꓯ ꓢꓲ ꓡꓳꓸ ꓔꓬ ꓟꓽ ꓥ ꓠꓬ ꓗꓪ ꓡꓳꓸ ꓠꓬꓲ ꓟꓽ ꓛꓵ ꓠꓬ꓿ ꓡꓯꓸ ꓟꓬ ꓠꓱ ꓕꓯ ꓠꓬ ꓘꓶꓽ ꓫꓵꓽ ꓝꓲꓸ ꓖꓶ ꓕꓱ ꓟ ꓗꓪ ꓟꓲ ꓚꓲ ꓡꓳ ꓑꓶꓽ ꓕꓱ ꓟ ꓡꓳꓸ ꓠꓬꓲ ꓥ ꓐꓯ ꓫꓵ ꓥ꓿ ꓬꓲ ꓓꓰꓽ ꓐꓱ ꓗꓹ ꓘꓶꓽ ꓟꓲ ꓬꓲ ꓡꓳꓸ ꓠꓬꓲ꓿ ꓮ ꓕꓯ ꓣꓱꓽ ꓛꓰ ꓟꓶ ꓕꓲ ꓕꓱ ꓟ ꓠꓬ ꓫꓵꓽ ꓔꓯ ꓔꓯꓹ ꓔ꓿ ꓦꓲ ꓐꓬꓱ ꓕꓳ ꓗꓪ ꓵ ꓕꓯ ꓬꓰ-ꓢꓴ ꓠꓬ ꓣꓱꓽ ꓛꓰ ꓟꓶ ꓕꓲ ꓕꓱ ꓟ ꓥ ꓐꓯ ꓫꓵ ꓥ꓿ ꓝꓴꓲ ꓖꓼ ꓖꓶ ꓟ ꓬꓲ ꓔꓶ꓾ ꓪꓴ-ꓢ ꓙꓵꓽ ꓠꓬꓲꓸ ꓕꓲ ꓬꓲ ꓔꓶ꓾ ꓕꓱ ꓟ ꓠꓬ ꓬꓰ-ꓢꓴ ꓥ ꓕꓱ ꓡꓱ ꓐꓯ ꓔ ꓥ꓿ ꓝꓮꓲ ꓠꓬ ꓬꓲ ꓫꓵꓽ ꓚꓰ ꓕꓲ ꓕꓱ ꓕꓲ ꓝꓲꓸ ꓗꓪ ꓐꓰ ꓠꓬꓲꓽ ꓝꓲ ꓦꓰꓼ ꓝꓲꓸ ꓗꓪ ꓢꓯꓸ ꓫꓵꓽ ꓡꓲꓸ ꓟ ꓡꓳꓸ ꓟꓳˍ ꓣꓳ꓿ ꓬꓲ ꓫꓵꓽ ꓚꓰ ꓟꓳˍ ꓟ ꓢꓯꓸ ꓫꓵꓽ ꓡꓲꓸ ꓟ꓾ ꓪꓴ-ꓢ ꓐꓬꓱꓼ ꓡꓱˍ ꓟ ꓟꓬꓱ ꓓꓳꓽ ꓟꓯꓻ ꓔ ꓟ ꓢꓯꓸ ꓫꓵꓽ ꓡꓲꓸ ꓟ ꓡꓳꓸ ꓟꓳˍ ꓥ ꓕꓱ ꓡꓱ ꓐꓯ ꓔ ꓥ꓿ ꓮ ꓕꓯ ꓬꓲ ꓫꓵꓽ ꓚꓰ ꓡꓳꓸ ꓟꓳˍ ꓟ ꓢꓯꓸ ꓫꓵꓽ ꓕꓱ ꓡꓲꓸ ꓟ ꓠꓬ ꓚꓲ ꓡꓳ ꓑꓶꓽ ꓔꓯ ꓫꓱˍ ꓥ ꓥ꓿ ꓒꓬꓱꓼ ꓟꓬ ꓡꓲꓸ ꓟ ꓙꓳˍ ꓫꓵꓽ꓿ ꓚꓲ ꓡꓳ ꓑꓶꓽ ꓕꓱ ꓟ ꓠꓬ ꓕꓲ ꓟ ꓡꓰ ꓕꓲ ꓟ ꓒꓬꓱꓼ ꓟꓬ ꓡꓲꓸ ꓟ꓾ ꓡꓽ ꓞꓳ ꓒꓬꓱꓼ ꓟꓬ꓾ ꓡꓽ ꓢꓯꓹ ꓒꓬꓱꓼ ꓟꓬ꓾ ꓮꓸ ꓠꓬꓲꓽ ꓒꓬꓱꓼ ꓟꓬ꓾ ꓜꓱꓻ ꓒꓬꓱꓼ ꓟꓬ꓾ ꓒꓬꓱꓼ ꓟꓬ ꓡꓲꓸ ꓟ ꓥ꓿ ꓧꓶꓸ ꓕꓯ ꓗꓪ ꓒꓬꓱꓼ ꓟꓬ ꓕꓲ ꓟ ꓗꓸ ꓠꓯꓸ ꓢ ꓡꓰ ꓕꓲ ꓟ꓾ ꓕꓲ ꓛꓱꓽ ꓕꓲ ꓟ꓾ ꓕꓲ ꓛꓱꓽ ꓟ꓿ ꓮ ꓡꓲ ꓕꓲ ꓛꓱꓽ ꓡꓰ ꓒꓳꓹ ꓟꓽ ꓛꓲ꓾ ꓮ ꓡꓲ ꓛꓱꓽ ꓡꓰ ꓟꓳ꓾ ꓮ ꓡꓲ ꓛꓱꓽ ꓡꓰ ꓙꓰ ꓠ꓿ ꓕꓱ ꓡꓱ ꓗꓹ ꓫꓵꓽ ꓥ ꓥ ꓚꓲ ꓡꓳ ꓑꓶꓽ ꓢꓯꓸ ꓫꓵꓽ ꓡꓲꓸ ꓟ꓿ ꓟꓳꓸ ꓖꓶ ꓓꓴ ꓡꓲꓸ ꓕꓱ ꓥꓪꓽ ꓝꓲꓸ ꓐꓰ ꓗꓴ ꓝꓲꓸ ꓗꓪ ꓬꓳ-ꓦ ꓡꓳꓸ ꓟꓳˍ ꓟ ꓢꓯꓸ ꓫꓵꓽ ꓡꓲꓸ ꓟ ꓐꓳ ꓔ ꓥ ꓥ꓿ ꓮ ꓕꓯ ꓢꓯꓸ ꓫꓵꓽ ꓕꓱ ꓡꓲꓸ ꓟ ꓠꓬ ꓓꓴ ꓡꓯꓼ ꓛꓳꓼ ꓐꓽ ꓙꓳˍ ꓣꓳ ꓥ꓿ ꓮꓽ ꓢꓳ ꓕꓯ ꓬꓲ-ꓫꓲ-ꓚꓰ ꓡꓳꓸ ꓟꓳˍ ꓟ ꓢꓯꓸ ꓫꓵꓽ ꓡꓲꓸ ꓟ ꓟ ꓠꓬ ꓓꓴ ꓡꓯꓼ ꓡꓲ ꓐꓽ ꓙꓳˍ ꓣꓳ꓿ ꓟꓽ ꓫꓵꓸ ꓧꓪꓽˍ ꓥ꓿ ꓬꓲ-ꓫꓲ-ꓚꓰ ꓟꓳˍ ꓟ ꓠꓬ ꓬꓲ ꓓꓴ ꓡꓯꓼ ꓡꓲ ꓐꓽ꓾ ꓬꓲ ꓒꓬꓱꓽ ꓟꓬ ꓡꓲꓸ ꓟ꓿ ꓬꓳ-ꓦ ꓡꓳꓸ ꓟꓳˍ ꓟ ꓠꓬ ꓬꓲ ꓒꓬꓱꓽ ꓟꓬ ꓡꓲꓸ ꓟ꓾ ꓬꓲ ꓓꓴ ꓡꓯꓼ ꓛꓳꓼ ꓐꓽ꓿ ꓬꓲ ꓟꓲ ꓠꓬ ꓢꓯꓸ ꓫꓵꓽ ꓡꓲꓸ ꓟ ꓕꓱ ꓡꓱ ꓐꓯˍ ꓥ꓿ ꓝꓮꓲ ꓕꓲ ꓩꓴꓸ ꓙꓳˍ ꓢꓰꓽ ꓥ꓿ ꓬꓲ-ꓢ-ꓬ ꓡꓳꓸ ꓟꓳˍ ꓟ꓾ ꓬꓲ-ꓢ-ꓬ 6 ꓕꓱ 2 ꓝꓲꓸ ꓗꓪ ꓥ꓿ ꓬꓲ-ꓢ-ꓬ ꓡꓳꓸ ꓟꓳˍ ꓟ ꓔꓯ ꓠꓬ ꓢꓷ-ꓡ-ꓩꓷ ꓕꓱ ꓡꓱ ꓐꓯˍ ꓥ꓿ ꓚꓲ ꓡꓳ ꓑꓶꓽ ꓟꓽ ꓐꓯ ꓔ ꓥ꓿ ꓢꓯꓸ ꓫꓵꓽ ꓡꓲꓸ ꓟ ꓖꓴ ꓟꓽ ꓐꓯ ꓔ꓿ ꓢꓷ-ꓡ-ꓩꓷ ꓕꓱ ꓡꓱ ꓐꓯ ꓔ ꓠꓬꓲ꓿ ꓦ ꓕꓯ ꓢꓷ-ꓡ-ꓩꓷ ꓕꓱ ꓟ ꓠꓬ ꓪꓴ-ꓢ ꓙꓵꓽ ꓠꓬꓲꓸ ꓕꓲ ꓡꓳꓸ ꓢꓴ ꓟꓽ ꓥ ꓥ꓿ ꓮꓽ ꓢꓳ ꓕꓯ ꓢꓯꓸ ꓫꓵꓽ ꓡꓲꓸ ꓟ ꓠꓬ ꓪꓴ-ꓢ ꓙꓵꓽ ꓠꓬꓲꓸ ꓕꓲ ꓚꓳ ꓡꓳ ꓗꓪ ꓔꓬ ꓢꓴ ꓥ ꓠꓬꓲ꓿ ꓮ ꓟꓶ ꓢꓷ-ꓡ-ꓩꓷ ꓕꓱ ꓟ ꓠꓬ ꓪꓴ-ꓢ ꓙꓵꓽ ꓠꓬꓲꓸ ꓕꓲ ꓟ ꓔꓯ ꓟꓯꓻ ꓢꓴ꓿ ꓬꓲ ꓪꓽ ꓓꓯ ꓖꓬ ꓠꓬ ꓪꓴ-ꓢ ꓙꓵꓽ ꓠꓬꓲꓸ ꓕꓲ ꓶ ꓓꓯ ꓙꓰ꓿ ꓬꓲ ꓪꓽ ꓬꓯꓼ ꓡ ꓠꓬ ꓪꓴ-ꓢ ꓙꓵꓽ ꓠꓬꓲꓸ ꓕꓲ ꓶ ꓬꓯꓼ ꓡ꓿ ꓕꓲ ꓡꓰ ꓗꓹ ꓥ ꓢꓷ-ꓡ-ꓩꓷ ꓕꓲ ꓜꓲ ꓟ ꓠꓬ꓿ ꓮ ꓕꓽ ꓢꓷ-ꓡ-ꓩꓷ ꓐꓯˍ ꓟ ꓬꓲ ꓟꓸ ꓟꓲ ꓠꓬ ꓐꓬ ꓞꓹ ꓟ ꓕꓱ ꓡꓱ ꓐꓯ ꓫꓵꓽ ꓥ꓿ ꓮ ꓔꓳ ꓐꓬ ꓞꓹ ꓫꓵꓽ꓿ ꓮ ꓕꓽ ꓢꓷ-ꓡ-ꓩꓴ ꓕꓲ ꓕꓲ ꓜꓴꓻ ꓟ ꓶ ꓓꓴ ꓡꓯꓼ ꓛꓳ ꓐꓽ ꓕꓱ ꓡꓱ ꓙꓳˍ ꓥ ꓥ꓿ ꓬꓳ-ꓦ ꓡꓳꓸ ꓟꓳˍ ꓟ ꓢꓯꓸ ꓫꓵꓽˍ ꓟꓲ ꓓꓴ ꓡꓯꓼ ꓛꓳ ꓐꓽ꓿ ꓬꓲ-ꓢ-ꓬ ꓟꓳˍ ꓟ ꓢꓷ-ꓡ-ꓩꓴˍ ꓟꓲ ꓓꓴ ꓡꓯꓼ ꓛꓳ ꓐꓽ ꓕꓱ ꓡꓱ ꓙꓳˍ ꓥ ꓥ꓿ ꓮ ꓕꓯ ꓮ ꓕꓯˍ ꓟꓲ ꓬꓲ ꓪꓽ ꓠꓬ ꓢꓲꓽ ꓫꓬ ꓢꓲꓽ ꓫꓬ ꓢꓲꓽ ꓫꓬ ꓕꓱ ꓡꓱ ꓐꓯ ꓔꓬ ꓥ ꓥ꓿ ꓢ ꓧꓪꓹ ꓢ ꓧꓪꓹ ꓕꓱ ꓡꓱ ꓐꓯˍ ꓫꓵꓽ꓿ ꓢꓲꓽ ꓫꓬ ꓐꓯˍ ꓟ ꓢ ꓧꓪꓹ꓿ ꓪꓴ-ꓢ ꓬꓲ ꓢꓲꓽ ꓫꓬ ꓟ ꓔꓯ ꓡꓳꓸ ꓢꓴ ꓥ ꓥ꓿ ꓕꓱ ꓟ ꓫꓱꓸ ꓫꓱ ꓟꓴ ꓖꓶ ꓓꓴ 4 ꓕꓱ 5 ꓝꓲꓸ ꓗꓪ ꓐꓰ 9 ꓝꓲꓸ ꓗꓪˍ ꓟꓲ ꓢꓯꓸ ꓫꓵꓽ ꓖꓳ ꓡꓲꓸ ꓟ ꓥ ꓟꓲ ꓢꓲꓽ ꓫꓬ ꓢꓲꓽ ꓫꓬ ꓢꓲꓽ ꓫꓬ ꓕꓱ ꓡꓱ ꓐꓯ ꓔꓬ ꓫꓵꓽ꓿ ꓪꓴ-ꓢ ꓙꓵꓽ ꓠꓬꓲꓸ ꓕꓲ ꓚꓳ ꓡꓳ ꓗꓪ ꓔꓬ ꓟ ꓢꓯꓸ ꓫꓵꓽ ꓡꓲꓸ ꓟ ꓥ ꓟꓲ ꓖꓳ ꓡꓱ ꓠꓬ ꓪꓴ-ꓢ ꓢꓲꓽ ꓫꓬ ꓟ ꓔꓯ ꓡꓳꓸ ꓢꓴ꓾ ꓪꓴ-ꓢ ꓐꓬꓱꓼ ꓡꓰˍ ꓟ ꓟꓲ ꓓꓳꓽ ꓔꓯ ꓡꓳꓸ ꓢꓴ꓾ ꓕꓱ ꓟ ꓔꓯ ꓠꓬ ꓚꓲꓸ ꓡꓳ ꓑꓶꓽ ꓶꓻ ꓕꓱ ꓡꓱ ꓐꓯˍ ꓥ꓿ ꓢꓯꓸ ꓫꓵꓽ ꓡꓲꓸ ꓟ ꓶꓻ ꓕꓱ ꓡꓱ ꓐꓯˍ ꓥ꓿ ꓢꓷ-ꓡ-ꓩꓷ ꓥ ꓟꓲ ꓕꓱ ꓡꓱ ꓐꓯˍ ꓥ ꓥ꓿ ꓕꓱ ꓟ ꓮꓽ ꓙꓵ ꓠꓬ ꓚꓲꓸ ꓡꓳ ꓑꓶꓽ ꓠꓯꓸꓼ ꓗꓪ ꓔꓬ ꓟ ꓟꓴꓽ ꓗꓪ ꓝꓲ ꓓꓴ ꓥ ꓢꓲ ꓠꓬꓲ ꓪꓴ-ꓢ ꓑ ꓕꓲꓸ ꓗꓪ ꓕꓯˍ ꓟꓲ ꓔꓬ ꓫꓵꓽ ꓕꓲ ꓜꓴꓻ ꓥ ꓥ꓿ ꓡꓳꓸˍ ꓟ ꓪꓴ-ꓢ ꓙꓵꓽ ꓠꓬꓲꓸ ꓕꓲ ꓚꓳ ꓡꓳ ꓗꓪ ꓡꓳꓸ ꓢꓴ꓾ ꓪꓴ-ꓢ ꓡꓰ ꓡꓳꓸ ꓝꓲˍ ꓟ ꓟꓲꓽ ꓗꓪ ꓡꓳꓸ ꓢꓴ ꓕꓱ ꓡꓱ ꓬꓰ ꓕꓲ ꓜꓲꓼ ꓟ ꓥꓳ ꓥ꓿ ꓮ ꓠꓽ ꓥꓳ ꓥ꓿